ꓕꓲ ꓠꓲꓹ ꓟꓲ ꓕꓱ ꓕꓲ ꓑꓹ ꓗꓪ ꓥꓪ ꓖꓶ ꓠꓴ ꓪꓽ ꓔꓯ ꓡꓯꓼ ꓒꓯꓹ ꓗꓪ ꓑꓶ ꓖꓶ ꓓꓴ ꓠꓬ ꓕꓲ ꓛꓬ ꓓꓰꓽ ꓗ ꓡꓰ ꓐꓷ ꓕꓱ ꓟ ꓕꓯ ꓮꓽ ꓗꓷ ꓢ ꓟꓽ ꓬꓰ ꓪ ꓐꓷ꓿ ꓮ ꓡꓲ ꓖꓶ ꓠꓴ ꓪꓽ ꓟꓬ ꓢꓶꓽ ꓟ ꓟꓳꓻ ꓓꓽ ꓮ ꓡꓯꓼ ꓖꓶ ꓟꓽ ꓥ ꓥ꓿ ꓮ ꓡꓲ ꓠꓲ ꓢꓲꓽ ꓫꓬ ꓕꓳ ꓶ ꓟ ꓮꓽ ꓙꓵ ꓢꓴ ꓮ ꓡꓲ ꓟꓽ ꓬꓰ ꓥ ꓗꓷ ꓔ ꓓꓴ ꓬꓰ ꓡꓯ꓿ ꓖꓳ ꓟ ꓥ ꓗꓷ ꓔ ꓢꓲ ꓠꓬꓲ ꓬꓲ ꓙꓲ ꓪꓴꓸ ꓕꓳ ꓶ 15 ꓕꓱ 5 ꓝꓲꓸ ꓗꓪ ꓕꓲ ꓑꓹ ꓡꓳꓸ ꓠꓬꓲ ꓓꓴ ꓬꓰ ꓡꓯ꓿ ꓖꓳ ꓗꓪ 2 ꓝꓲꓸ ꓮꓽ ꓙꓳ 15 ꓝꓲꓸ ꓐꓰ 16 ꓝꓲꓸ꓿ ꓬꓲ ꓙꓲ ꓬꓲ ꓪꓴꓸ Genesis 15:5, 6꓿ ꓮ ꓕꓯ ꓥꓪ ꓚꓬꓹ ꓙꓳˍ ꓟ ꓐꓰ ꓠꓴ ꓪꓽ ꓚꓬꓹ ꓙꓳˍ ꓟ ꓠꓬ ꓔꓲ ꓟꓽ ꓫꓱꓸ ꓮ ꓧꓳ ꓡ ꓟꓶ ꓢꓲ ꓠꓬꓲ ꓥꓪ ꓖꓶ ꓕꓱ ꓟ ꓣꓴˍ ꓠꓲ꓿ ꓳ ꓘꓰ꓿ ꓮ ꓡꓲ ꓥꓳ ꓐꓯ ꓘꓶꓽ ꓒꓴ ꓘꓶꓽ ꓕꓲ ꓟ ꓤ ꓮ-ꓐ-ꓡ-ꓦ ꓟꓸ ꓟꓲ ꓗꓪ ꓙꓲ ꓫꓵꓽ ꓥꓳ ꓥ꓿ ꓮ-ꓐ-ꓡ-ꓦ ꓟꓸ ꓟꓲ ꓗꓪ ꓙꓲ ꓕꓯ 15 ꓕꓱ 5 ꓝꓲꓸ ꓐꓰ 6 ꓝꓲꓸ ꓟ ꓬꓲ ꓘꓴꓽ ꓗꓪ ꓕꓱ ꓡꓱ ꓙꓲ ꓫꓵꓽ ꓠꓯ꓿ ꓮ ꓡꓲ ꓙꓲ ꓐꓯ ꓕꓯ ꓖꓳ ꓕꓯ ꓪꓴ-ꓢ ꓡꓰ ꓮ-ꓐ-ꓡ-ꓦ ꓔꓯ ꓫꓸ ꓪ ꓕꓱ ꓠꓬꓲ ꓫꓵꓽ꓿ ꓫꓸ ꓪ ꓕꓱ ꓠꓬꓲ ꓕꓯ ꓮ-ꓐ-ꓡ-ꓦ ꓳ ꓕꓲ ꓡꓰ ꓥ ꓟꓽ ꓠꓴ ꓔꓯ ꓠꓬ ꓥꓪ ꓕꓱ ꓡꓱ ꓙꓽ ꓖꓶ ꓦ ꓥ꓿ ꓮ-ꓐ-ꓡ-ꓦ ꓔꓯ ꓥ ꓟꓲ ꓪꓴ-ꓢ ꓠꓲ ꓔꓱꓹ ꓠꓬꓲ ꓔ ꓪꓴ ꓫꓵꓽ ꓮ ꓡꓲ ꓫꓵꓽ ꓞꓳ ꓤ ꓥ ꓐꓯ ꓓꓴ ꓟ꓿ ꓮ ꓐꓶ ꓮ-ꓐ-ꓡ-ꓦ ꓗꓪ ꓚꓴꓸ ꓠꓲ ꓠꓴꓽ ꓪꓽ ꓗꓪ ꓛꓲ꓾ ꓠꓴꓽ ꓪꓽ ꓗꓪ ꓚꓴꓸ ꓠꓲ ꓠꓱꓸ ꓐꓯꓼ ꓮ ꓡꓲ ꓶꓻ ꓛꓲ ꓕꓽ ꓢꓲ ꓠꓲ ꓮ ꓠꓬꓲ ꓜꓶꓻ ꓕꓽ ꓢꓲ ꓕꓲ ꓣꓳ ꓕꓲ ꓣꓳ ꓤ ꓙꓳˍ ꓚꓰꓼ ꓥ ꓢꓲ ꓟꓴ ꓔꓱꓹ ꓜꓳꓽ ꓟ ꓚꓬꓹ ꓟꓶ ꓢꓴ ꓠꓬ꓿ ꓖꓳ ꓡꓱ ꓟꓲ ꓮ-ꓐ-ꓡ-ꓦ ꓟꓸ ꓟꓲ ꓔꓯ ꓕꓲ ꓑꓹ ꓔꓱꓹ ꓠꓬꓲ ꓓꓴ ꓬꓰ ꓡꓯ꓿ ꓮ-ꓐ-ꓡ-ꓦ ꓐꓯ ꓓꓴ ꓟ ꓠꓬꓲ ꓬꓲ ꓐꓹ ꓐ ꓠꓬ ꓕꓲ-ꓣ ꓟꓲ ꓔ ꓐꓷ꓿ ꓕꓲ-ꓣ ꓟꓲ ꓔ ꓕꓯ ꓟ ꓠꓬꓲ 11 ꓕꓱ ꓗꓪ ꓚꓴ ꓗꓳ ꓑꓳꓸ ꓖꓳ ꓡꓱ ꓙꓳˍ꓿ ꓖꓳ ꓕꓯ ꓕꓱ ꓟ ꓠꓬ ꓠꓳꓽ ꓪ ꓗꓸ ꓠꓲꓹ ꓢꓲ ꓗꓪ ꓫꓵꓽ ꓟꓸ ꓟꓲ ꓥꓳ ꓥ꓿ ꓠꓳꓽ ꓪ ꓒꓬꓱꓼ ꓡꓰ ꓗꓸ ꓠꓲꓹ ꓠꓳꓽ ꓪ ꓮ ꓡ ꓫꓵꓻ ꓘꓪ ꓡꓰ ꓗꓸ ꓠꓲꓹ ꓔꓲ ꓥ ꓓꓳ꓿ ꓖꓳ ꓕꓯ ꓮ-ꓐ-ꓡ-ꓦ ꓠꓬ ꓬꓲ ꓖꓳ ꓡꓱ ꓮ ꓡꓲ ꓐꓯ ꓬꓲ ꓐꓹ ꓐ ꓚꓰ ꓙꓲ ꓚꓳ ꓔꓬ ꓕꓯ ꓬꓲ ꓐꓹ ꓐ ꓕꓲ-ꓣ ꓟꓲ ꓔ ꓖꓳ ꓟ ꓖꓶ ꓫꓴ ꓫꓵꓻ ꓕꓯ ꓠꓲ ꓬꓲ ꓕꓲ ꓪꓽ ꓕꓲ ꓜꓰꓻ ꓪ꓿ ꓜꓰꓻ ꓕꓯ ꓠꓽ ꓠꓲ ꓬꓲ ꓠꓽ ꓠꓲ ꓤ ꓠꓱ ꓟꓽ ꓙꓳ꓿ ꓬꓲ ꓪꓽ ꓕꓲ ꓦꓲ ꓗꓪ ꓤ ꓠꓱ ꓟꓽ ꓙꓳ꓿ ꓬꓲ ꓦꓲ ꓢꓲ ꓟ ꓠꓬ ꓢ-ꓣ ꓟꓲ ꓔ꓿ ꓥꓳ ꓡꓰ ꓪ ꓕꓯ ꓕꓲ ꓠꓬꓲ ꓙꓳ ꓕꓯ ꓮ-ꓐ-ꓡ-ꓦ ꓔꓯ ꓙ ꓟꓳ ꓘꓶꓽ ꓐꓯ ꓔ ꓕꓯ ꓮ-ꓐ-ꓡ-ꓦ ꓠꓴ ꓥꓪ ꓐꓯ ꓓꓴ ꓟ ꓔꓯ ꓠꓴ ꓙꓽ ꓟꓽ ꓙꓽ꓾ ꓠꓴ ꓦ ꓡꓱ ꓐꓳˍ ꓟꓽ ꓦ ꓡꓱ ꓐꓳˍ꓿ ꓖꓳ ꓡꓱ ꓠꓬꓲ ꓕꓱ ꓕꓲ ꓑ 5 ꓝꓲꓸ ꓐꓰ 6 ꓝꓲꓸ꓾ 15 ꓕꓱ 5 ꓝꓲꓸ ꓐꓰ 6 ꓝꓲꓸ ꓔꓽ ꓧꓳꓽ ꓤ ꓐꓰ ꓵ ꓙꓰ ꓡꓰ ꓥ꓿ ꓕꓲ ꓞꓳ ꓢꓲꓽ ꓢꓲꓽ ꓟ ꓗꓪ ꓐꓰ ꓵ ꓥꓳ ꓥ꓿ ꓡꓰ-ꓓꓲ꓿ ꓥꓳ ꓕꓯ ꓪꓴ-ꓢ ꓡꓰ ꓬꓲ ꓔꓯ ꓠꓱ ꓫꓵꓸ ꓟꓸ ꓗꓪ ꓧꓳꓽ ꓓꓳ ꓡ ꓢꓲ ꓟꓴꓽ ꓗꓪ ꓗꓪ ꓡꓳꓸ ꓠꓬꓲ ꓢꓲ ꓮ-ꓐꓷ-ꓡ ꓠꓬ ꓬꓰ-ꓧꓳ-ꓧꓪ ꓔꓯ ꓙꓵꓻˍ ꓡꓳ꓿ ꓖꓳ ꓡꓱ ꓠꓬꓲ ꓬꓲ ꓡꓰ ꓬꓲ ꓔꓯ ꓙꓵꓻ ꓫꓬꓻ ꓟ ꓚꓬꓹ ꓖꓶˍ ꓡꓳ꓿ ꓖꓳ ꓗꓪ ꓛꓲˍ ꓡꓰ ꓠꓹ ꓥꓳ꓿ ꓮ-ꓐ-ꓡ-ꓦ ꓔꓯ ꓮ ꓐꓶ ꓣꓳ ꓔꓯ ꓖꓶ ꓟꓴꓽ ꓗꓪ ꓕꓯ ꓢ ꓕꓲ ꓑ ꓛꓳꓽ ꓠꓬ ꓗꓳ ꓤ ꓠꓬ ꓢꓶꓽ ꓟꓳˍ ꓠꓴ ꓵ ꓗꓴ ꓓꓯ ꓳꓸ ꓠꓬ ꓛꓲ ꓠꓴ ꓖꓶ ꓞꓲꓼ ꓤ ꓡꓯꓹ ꓤ ꓟꓬꓽ ꓡ ꓝꓲ ꓓꓴ ꓥꓳ ꓐꓯ ꓕꓽ ꓤ ꓠꓱ ꓟ ꓬꓲ ꓢꓲ ꓟ ꓐꓯ ꓐꓯ ꓤ ꓠꓱ ꓙꓳ ꓟꓽ ꓠ ꓬꓲ ꓐꓯ ꓟꓳꓽ ꓡ ꓪ꓿ ꓮ ꓡꓲ ꓐꓱ ꓫꓵꓽ ꓥ ꓪꓴ-ꓢ ꓠꓴ ꓕꓱ ꓟ ꓥ ꓟꓽ ꓘꓹ ꓚꓬꓹ ꓔ ꓡꓰ ꓐꓱ ꓫꓵꓽ ꓟꓽ ꓐꓯˍ꓿ ꓠꓳꓽ ꓪ ꓖꓶ ꓪꓴ-ꓢ ꓔꓯ ꓮ ꓡꓲ ꓟꓽ ꓐꓯˍ ꓪ ꓡꓰ꓿ ꓮ-ꓐ-ꓡ-ꓦ ꓖꓶ ꓳ ꓘꓰ ꓪꓴ-ꓢ ꓠꓴ ꓐꓯ ꓠꓬ ꓥꓪ ꓘꓳ ꓣꓴˍ ꓥꓳ꓿ I believe ꓐꓯ ꓕꓲ ꓫꓵꓽ ꓥ꓿ ꓖꓳ ꓡꓱ ꓠꓬꓲ ꓠꓲꓸ ꓟꓲ ꓬꓲ ꓧꓶꓹ ꓛꓬ ꓕꓲ ꓟ ꓣꓳ ꓠꓲꓹ ꓫꓵˍ ꓓꓴ ꓟ ꓠꓯꓼ ꓠꓲ ꓪꓴ-ꓢ ꓠꓲ ꓟꓳꓻˍ ꓕꓯ ꓡ ꓞꓳ ꓕꓲ ꓕꓲ ꓪꓽ ꓟ ꓠꓬ ꓔꓱꓹ ꓜꓳꓽ ꓢꓴ ꓕꓲ ꓣꓳ ꓥ ꓐꓷ ꓐꓯ ꓓꓴ ꓟ ꓬꓰ-ꓧꓳ-ꓧꓪ ꓡꓰ ꓬꓲ ꓐꓱ ꓶ ꓔꓱꓹ ꓜꓳꓽˍ ꓟ ꓚꓬꓹ ꓖꓶˍ ꓡꓳ꓿ ꓬꓲ ꓔꓯ ꓔꓱꓹ ꓜꓳꓽ ꓢꓴ ꓐꓯ ꓠꓲ ꓚꓬꓹ ꓖꓶˍ ꓡꓳ ꓙꓳ꓿ ꓥ ꓪꓯꓼ ꓪꓴ-ꓢ ꓕꓳ ꓶ ꓗꓪ ꓕꓱ ꓡꓱ ꓐꓯ ꓔ ꓥꓳ꓿ ꓖꓳ ꓕꓯ ꓬꓲ ꓔꓱꓹ ꓜꓳꓽ ꓢꓴ ꓚꓬꓹ ꓟꓶ ꓠꓹ ꓟ ꓐꓱ ꓮꓸ ꓫꓵ ꓗꓷ ꓡꓰ ꓕꓯ ꓢꓯꓸ ꓖꓳ ꓡꓱ ꓚꓬꓹ ꓟꓶˍ꓿ ꓮ ꓡꓲ ꓗꓷ ꓡꓰ ꓕꓯ ꓢꓲ ꓬꓲ ꓔꓯ ꓔꓱꓹ ꓜꓳꓽ ꓢꓴ ꓐꓯ ꓠꓲ ꓚꓬꓹ ꓖꓶˍ꓿ ꓕꓱ ꓗꓪ 6 ꓝꓲꓸ ꓟ ꓔꓯ ꓕꓲ ꓧꓪꓹ ꓣꓱꓽ ꓠꓬꓲ ꓠꓬ 6 ꓝꓲꓸ ꓟ ꓔꓯ ꓙꓵꓻˍ ꓡꓳ ꓙꓳ꓿ ꓪꓴ-ꓢ ꓠꓲ I will do it ꓐꓯ ꓕꓽ ꓳ ꓘꓰ ꓐꓯ ꓕꓲ ꓫꓵꓽ ꓟ ꓥ꓿ Yes ꓐꓯ ꓫꓵ꓿ ꓤ ꓠꓱ ꓕꓲ ꓪꓽ ꓠꓲ ꓮꓽ ꓐ ꓠꓲ ꓥ ꓔꓯ ꓦꓲ ꓟꓶ ꓘꓶ ꓮꓲ ꓢꓲ ꓘꓵꓽ ꓖꓶ ꓐꓯ ꓐꓯ ꓕꓽ ꓬꓲ ꓠꓽ ꓮ ꓠꓬ ꓙꓲ ꓟ ꓔꓯ ꓮ ꓠꓬ ꓧꓶ ꓟ ꓔꓯ ꓖꓶ ꓐꓯ ꓕꓲ ꓫꓵ ꓢꓴ-ꓪꓯꓸ-ꓢꓲ ꓮꓲ ꓢꓲ ꓘꓵꓽ ꓗꓪ ꓖꓬ ꓐꓯ꓾ DQ ꓗꓪ ꓖꓬ ꓐꓯ꓾ ꓮ ꓗꓪ ꓖꓬ ꓐꓯ꓿ ꓟꓽ ꓠ ꓠꓬ ꓮꓲ ꓢꓲ ꓘꓵꓽ ꓮ ꓐ ꓥ ꓦ ꓡꓱ ꓐꓳ꓿ ꓳ ꓘꓰ ꓐꓱ ꓫꓵ ꓤ ꓠꓱ ꓠꓬ ꓖꓳ ꓡꓱ ꓠꓬꓲ ꓮ-ꓐ-ꓡ-ꓦ ꓥ ꓟꓲ ꓪꓴ-ꓢ ꓐꓯ ꓘꓶ ꓔꓯ ꓖꓳ ꓡꓱ ꓙꓲˍ ꓡꓳ꓿ ꓖꓳ ꓡꓱ ꓙꓲˍ ꓕꓽ ꓧꓪ ꓒꓴ ꓥꓳ ꓗꓪ ꓮ ꓘꓶꓸ ꓗꓹ ꓛꓲ ꓫꓵꓽ ꓕꓲ ꓘꓶꓽ ꓐꓯ ꓦ ꓣꓳ ꓕꓲ ꓖ ꓗ ꓗꓪ ꓖꓬ ꓕꓽ ꓠꓴ ꓔꓯ ꓒꓴ ꓟ ꓟꓽ ꓖꓶˍ ꓢꓲꓽ ꓐꓯ ꓖꓶ ꓠꓴ ꓟꓲ ꓟ ꓔꓯ ꓥ ꓠꓲ ꓒꓴ ꓟ ꓕꓱ ꓡꓰ ꓗꓷ ꓦ ꓪꓴꓸ ꓙꓴꓽ ꓧꓪ ꓒꓴ ꓥꓳ ꓗꓪ ꓘꓵꓽ-ꓓꓲ ꓐꓯˍ ꓡꓰ ꓥꓳ ꓡꓰ꓿ ꓠꓴ ꓐꓽ ꓕꓲ ꓟ ꓙꓳˍ ꓕꓽ ꓖꓳ ꓟ ꓗꓪ ꓒꓴ ꓟ ꓗꓷˍ ꓕꓽ ꓥ ꓔꓯ ꓘꓵꓽ-ꓓꓲ ꓙꓳˍ ꓥ ꓐꓱ ꓫꓬ ꓠꓯ ꓪꓴ-ꓢ ꓠꓬ ꓮ ꓡꓲ ꓢꓪꓽ ꓖꓶˍ꓾ ꓮ ꓡꓲ ꓘꓵꓽ-ꓓꓲ ꓬꓰ ꓖꓶˍ꓿ ꓮꓸ ꓫꓵ ꓡ ꓞꓳ ꓕꓲ ꓣꓳ ꓥ ꓙꓳ ꓐꓯ ꓬꓲ ꓔꓯ ꓔꓱꓹ ꓜꓳꓽ ꓢꓴ ꓕꓲ ꓣꓳ ꓥ ꓪ ꓐꓯ ꓢꓲ ꓪꓴ-ꓢ ꓟꓶ ꓕꓯ ꓗꓪ ꓬꓲ ꓐꓽ ꓟ ꓗꓪ ꓪꓴꓸ ꓡꓰ ꓢꓪꓽ ꓖꓳ ꓦ ꓙꓳ꓿ ꓮ-ꓐ-ꓡ-ꓦ ꓔꓯ ꓠꓴ ꓠꓽ ꓠꓲꓹ ꓠꓵ ꓐꓯ ꓡꓰ ꓟꓽ ꓔ꓾ ꓠꓴ ꓔꓯ ꓠꓬ ꓔꓱꓹ ꓜꓳꓽ ꓢꓴ ꓐꓯ ꓠꓲꓹ ꓢꓪꓽ ꓥꓳ ꓙꓳ꓿ ꓖꓳ ꓕꓯ ꓠꓬꓲ ꓟ ꓕꓲ ꓟ ꓟ ꓠꓲ ꓞꓲ ꓫꓵꓽ ꓕꓱ꓾ ꓞꓲ ꓫꓵꓽ ꓕꓱ ꓡꓲ ꓝꓲꓸ ꓗꓪ ꓮ ꓔꓲꓸ ꓔꓷꓹ ꓙꓰ ꓡꓯ꓿ ꓞꓲ ꓫꓵꓽ ꓕꓱ ꓡꓲ ꓝꓲꓸ ꓗꓪ ꓚꓴꓸ ꓠꓲ ꓚꓴꓸ ꓑꓳꓸ ꓫꓵꓽ ꓝꓲꓸ ꓗꓪ ꓛꓲ ꓓꓰꓽ ꓥ ꓥꓳ꓿ ꓡꓲ ꓝꓲꓸ ꓗꓪ ꓚꓴꓸ ꓫꓵꓽ ꓝꓲꓸ ꓓꓶꓽ ꓥ꓿ ꓠꓲ ꓠꓹ ꓥꓪ ꓠꓬ ꓠꓴ ꓐꓰ ꓘꓶꓽ ꓫꓵꓽ ꓬꓰ ꓔ ꓡꓳ꓿ ꓠꓴ ꓠꓬ ꓞꓳ ꓫꓵꓽ ꓮꓽ ꓟꓬꓹ ꓟ ꓐꓹ ꓐ ꓒꓬꓱꓼ ꓡ ꓥꓳ꓿ ꓕꓱ ꓡꓱ ꓖꓳ ꓑꓳꓸ ꓠꓴ ꓟꓲ ꓠꓬ ꓮ-ꓐꓶ-ꓡ ꓐꓰ ꓟꓽ ꓘꓴ꓿ ꓠꓴ ꓟꓲ ꓠꓬ ꓮ-ꓐꓶ-ꓡ-ꓦ ꓐꓰ ꓘꓴˍ ꓥꓳ꓿ ꓮ ꓡꓲꓳ ꓐꓯ ꓠꓬ ꓥꓪ ꓡꓰ ꓠꓴ ꓔꓯ ꓞꓳ ꓫꓵꓽ ꓮꓽ ꓟꓬꓹ ꓟ ꓐꓹ ꓐ ꓒꓬꓱꓼ ꓡ ꓝꓲˍ ꓥꓳ꓿ ꓥꓪ ꓡꓰ ꓠꓴ ꓔꓯ ꓤ ꓟꓬ ꓠꓴ ꓟꓬ ꓝꓲ ꓢꓲ ꓠꓴ ꓗꓪ ꓐꓰ ꓞꓳ ꓫꓵꓽ ꓐꓴ ꓓꓳ ꓡ ꓝꓲˍ ꓥꓳ꓿ ꓠꓴ ꓗꓪ ꓐꓰ ꓪ ꓔꓲ ꓐꓴ ꓓꓳ ꓡ ꓝꓲˍ ꓥꓳ꓿ ꓥꓪ ꓠꓬ ꓠꓴˍ ꓐꓰ ꓠꓴ ꓗꓸ ꓠꓯꓸ ꓢꓲ ꓗꓪ ꓟ ꓠꓴ ꓞꓲꓼ ꓤ ꓡꓯꓹ ꓤ ꓐꓴ ꓪꓴ-ꓢ ꓕꓲ ꓞꓲꓼ ꓕꓲ ꓑ ꓟ ꓘꓶꓽ ꓫꓵꓼ ꓬꓰˍ ꓥꓳ꓿ ꓮ ꓠꓯ ꓖꓳ ꓕꓲ ꓟ ꓟ ꓫꓵꓽ ꓝꓲꓸ ꓟ ꓮ ꓟꓶ ꓕꓲ ꓧꓪꓹ ꓐꓯ ꓵ ꓠꓴ ꓔ ꓟ ꓕꓱ ꓟ ꓮꓽ ꓜꓽ ꓵ ꓔ ꓠꓽ ꓟꓲ ꓠꓯ ꓞꓳ ꓤ ꓔ ꓔꓲ ꓪꓴ-ꓢ ꓠꓽ ꓕꓱ ꓡꓬ ꓕꓲ ꓘꓶꓻ ꓡꓰ ꓬꓰ ꓟꓽ ꓛꓵ꓿ ꓬꓲ ꓠꓽ ꓪꓴ-ꓢ ꓖꓳ ꓡꓱ ꓟꓲ ꓮ-ꓐ-ꓡ-ꓦ ꓔꓯ ꓬꓲ ꓕꓲ ꓘꓶꓸ ꓛꓲ ꓗꓹ ꓛꓲ ꓢꓲ ꓦ ꓡꓱ ꓐꓳ ꓢꓲ ꓕꓱ ꓡꓱ ꓬꓰ ꓐꓷ꓿ ꓥꓪ ꓠꓬ ꓠꓴ ꓐꓰ ꓠꓴ ꓗꓸ ꓠꓲꓹ ꓢꓲ ꓗꓪ ꓟ ꓥ꓿ ꓠꓴ ꓗꓸ ꓠꓲꓹ ꓢꓲ ꓗꓪ ꓟ ꓠꓴ ꓞꓲꓼ ꓤ ꓡꓯꓹ ꓤ ꓐꓴ ꓬꓲ ꓪꓽ ꓪꓴ-ꓢ ꓬꓰ ꓠꓹ ꓟ ꓕꓯ ꓠꓴ ꓤ ꓠꓱ ꓠꓴ ꓞꓲꓼ ꓤ ꓝꓮꓲ ꓠꓴ ꓞꓲꓼ ꓤ ꓡꓯꓹ ꓤ ꓗꓸ ꓠꓲꓹ ꓢꓲ ꓡ ꓢꓴ ꓕꓲ ꓖꓶ ꓠꓴ ꓐꓰ ꓥꓪ ꓠꓬꓲꓽ ꓗꓴ ꓚ ꓗꓪ ꓐꓯꓳ ꓫꓵ꓿ ꓠꓴ ꓗꓸ ꓠꓲꓹ ꓢꓲ ꓗꓪ ꓟ ꓠꓴ ꓞꓲꓼ ꓤ ꓡꓯꓹ ꓤ ꓐꓴ ꓕꓲ ꓜꓶꓻ ꓡꓰ ꓕꓲ ꓜꓶꓻ ꓐꓱ ꓶ ꓕꓲ ꓞꓲꓼ ꓕꓲ ꓑ ꓟ ꓘꓶꓽ ꓫꓵꓽ ꓬꓰ ꓥꓳ ꓙꓳ꓿ ꓪꓴ-ꓢ ꓗꓪ ꓚꓳ ꓟꓷꓽ ꓠꓷꓹ ꓓꓳ ꓦ ꓢꓲ ꓠꓬꓲ ꓕꓲ ꓞꓲꓼ ꓕꓲ ꓑ ꓐꓯ ꓕꓽ ꓕꓲ ꓞꓲꓼ ꓕꓲ ꓑ ꓐꓯ ꓓꓴ ꓟ ꓪꓴ-ꓢ ꓟꓽ ꓢꓷꓸ ꓠꓬꓲ ꓠꓱꓸ ꓐꓯ ꓢꓴ ꓢꓷꓸ ꓖꓴ ꓟꓽ ꓓ ꓟ꓿ ꓮ ꓕꓽ ꓪꓴ-ꓢ ꓠꓲ ꓕꓲ ꓞꓲꓼ ꓕꓲ ꓑ ꓐꓯ ꓠꓲ ꓕꓲ ꓘꓶꓽ ꓕꓱ ꓩꓴ ꓡ ꓕꓽ ꓪꓴꓸ ꓡꓰ ꓧꓪꓸ ꓣꓳ ꓫꓴ ꓟ ꓥꓳ ꓡꓰ꓿ ꓪꓴꓸ ꓡꓰ ꓠꓬꓲ ꓕꓱ ꓗꓪ ꓮꓽ ꓢꓳ ꓮ ꓡꓲ ꓥ ꓔꓱꓹ ꓜꓳꓽˍ ꓟ ꓐꓯ ꓓꓴ ꓟ ꓠꓳꓽ ꓪ ꓔꓯ ꓟꓲ ꓔꓱꓹ ꓜꓳꓽ ꓢꓴ ꓚꓬꓹ ꓔ꓾ ꓮ ꓟꓶ ꓮ-ꓐ-ꓡ-ꓦ ꓔꓯ ꓟꓲ ꓔꓱꓹ ꓜꓳꓽ ꓢꓴ ꓚꓬꓹ ꓔ꓿ ꓠꓬꓲꓽ ꓣꓳ ꓡꓱꓸꓼ ꓬꓲ ꓫꓵꓻ ꓟ ꓫꓵꓽ ꓕꓲ ꓟ ꓙꓳˍ ꓐꓯ ꓕꓽ ꓪꓴ-ꓢ ꓠꓲ ꓕꓲ ꓘꓶꓽ ꓐꓯ ꓕꓽ ꓮꓸ ꓫꓵ ꓡꓰ ꓟꓽ ꓧꓳꓺ꓾ ꓮꓸ ꓫꓵ ꓡꓰ ꓟꓽ ꓐꓯ꓿ Yes, yes, ꓘꓹ ꓮꓳ ꓘꓰ꓿ ꓖꓳ ꓕꓯ ꓖꓳ ꓟ ꓗꓪ ꓛꓳ ꓐꓯ ꓐꓯ ꓠꓬ ꓤ ꓠꓱ ꓠꓬ ꓬꓲ ꓒ ꓕꓲ ꓕꓲ ꓘꓶꓽ ꓐꓯ ꓕꓽ ꓘꓳ ꓣꓴˍ ꓟ ꓮ ꓡ ꓖꓳ ꓟ ꓕꓯꓽ ꓢꓲ ꓡꓰ ꓬꓲ ꓠꓽ ꓖꓳ ꓡꓱ ꓦ ꓡꓱ ꓐꓳ ꓗꓷ ꓐꓷ꓿ ꓖꓳ ꓡꓱ ꓠꓬꓲ ꓣꓳ ꓕꓱ ꓟ ꓗꓪ ꓛꓳ ꓡꓳꓸ ꓠꓬꓲ ꓕꓽ ꓕꓲ ꓮꓽ ꓘꓶꓸ ꓓꓵꓽ ꓙ ꓟꓶˍ ꓟ ꓥ꓿ ꓟꓲ ꓠꓯ ꓞꓳ ꓤ ꓠꓽ ꓮꓸ ꓫꓵ ꓡꓰ ꓟꓽ ꓥ ꓠꓯ ꓠꓱꓸ ꓦꓵꓻ ꓓꓰˍ ꓟ ꓖꓳ ꓡꓱ ꓟꓲ ꓪꓴ-ꓢ ꓠꓬꓲ ꓕꓱ ꓡꓱ ꓬꓰ ꓔꓳ ꓫꓵꓽ ꓕꓲ ꓮ-ꓐ-ꓡ-ꓦ ꓐꓰ ꓘꓶꓽ ꓫꓵꓽ ꓬꓰˍ ꓙꓳ꓿ ꓮꓸ ꓫꓵ ꓬꓰˍ ꓐꓯ ꓘꓶꓽ ꓫꓵꓽ ꓬꓰˍ ꓙꓳ꓿ ꓘꓶꓽ ꓫꓵꓽ ꓟ ꓮꓽ ꓢꓳ ꓟꓸ ꓒ ꓒꓲ-ꓡꓲ-ꓢꓲ ꓐꓴ ꓠꓲ ꓕꓲ ꓘꓶꓽ ꓘꓶꓽ ꓣꓳ ꓔꓯ ꓡꓯꓼ ꓫꓵ ꓟꓸ ꓖꓶ ꓡ ꓥꓳ꓿ ꓘꓶꓽ ꓫꓵꓽ ꓐꓯ ꓕꓯ ꓠꓲ ꓠꓴ ꓥ ꓢꓷꓸ ꓢꓷꓸ ꓥꓳ꓿ ꓖꓳ ꓡꓱ ꓟꓲ ꓖꓳ ꓟ ꓕꓯꓽ ꓢꓲ ꓕꓲ ꓘꓶꓽ ꓬꓲ ꓢꓸ ꓢꓯꓼ ꓙꓳˍ ꓡꓶꓸ ꓟꓽ ꓓ꓾ ꓥꓪ ꓡꓰ ꓡꓶꓸ ꓟꓽ ꓓ꓾ ꓠꓴ ꓡꓰ ꓡꓶꓸ ꓟꓽ ꓓ꓿ ꓪ ꓕꓽ ꓡꓶꓸ ꓟꓽ ꓓ ꓐꓯ ꓓꓴ ꓟ ꓠꓬꓲꓽ ꓛꓱꓽ ꓕꓲ ꓡꓰ ꓘꓳ ꓣꓴ꓿ ꓢ ꓢꓯꓼ ꓥ ꓟꓲ ꓙꓳ꓾ ꓪꓰ-ꓠꓷ-ꓢꓲ ꓥ ꓟꓲ ꓕꓱ ꓡꓱ ꓙꓳ ꓓꓴ ꓟ ꓥ ꓪ꓿ ꓖꓳ ꓕꓯ ꓪꓴ-ꓢ ꓕꓲ ꓒꓳꓹ ꓗꓪ ꓖꓶ ꓮ-ꓐ-ꓡ-ꓦ ꓕꓲ ꓒꓳꓹ ꓗꓪ ꓖꓶ ꓘꓶꓽ ꓫꓵꓼ ꓖꓴ ꓡꓰ ꓬꓰ ꓥ ꓙꓳ꓿ ꓠꓬꓲ ꓫꓵꓽ ꓕꓲ ꓫꓵꓽ ꓗꓪ ꓚꓳ ꓓꓳ ꓡ ꓓꓴ ꓟ ꓪꓴ-ꓢ ꓕꓯ ꓕꓲ ꓫꓸ ꓪ ꓕꓱ ꓟ ꓗꓪ ꓚꓳ ꓕꓱ ꓡꓱ ꓖꓳ ꓑꓳ ꓮ ꓐꓶ ꓡ ꓟꓽ ꓐꓯꓳ꓿ ꓠꓴ ꓔꓯ ꓮ-ꓐ-ꓡ-ꓦ ꓟꓬ ꓥꓳ꓿ ꓠꓲꓹ ꓟꓲ ꓗꓪ ꓚꓳ ꓠꓬ ꓠꓴ ꓟꓲ ꓥ ꓟꓲ ꓥꓪ ꓬꓲ ꓫꓵꓽ ꓕꓲ ꓟꓲ ꓟꓲ ꓖꓶ ꓢꓲ ꓠꓬꓲ ꓠꓲꓹ ꓟꓲ ꓖꓳ ꓑꓳ ꓠꓬ ꓪꓴ-ꓢ ꓐꓰ ꓘꓶꓽ ꓫꓵꓽ ꓬꓰ ꓔ ꓢꓴ ꓞꓳ ꓤ ꓕꓲ ꓣꓳ ꓥ ꓪ ꓐꓯˍ ꓟ ꓢꓷꓸ ꓡꓰ ꓓꓴ ꓢꓽ ꓔ ꓟ ꓬꓲ ꓟꓲ ꓕꓲ ꓘꓶꓽ ꓥ ꓪ꓿ ꓔꓱꓹ ꓜꓳꓽ ꓟ ꓚꓬꓹ ꓟꓶ ꓕꓯ ꓘꓶꓽ ꓫꓵꓽ ꓟꓲ ꓬꓰ ꓖꓶ ꓡ ꓐꓷ꓾ ꓟꓲ ꓬꓲ ꓫꓵꓽ ꓥ ꓟꓲ ꓖꓶ ꓡ ꓐꓷ꓿ ꓝꓮꓲ ꓖꓳ ꓟ ꓕꓯ ꓢꓲ ꓛꓳꓼ ꓝꓲꓸ ꓗꓪ ꓠꓴ ꓔꓯ ꓤ ꓟꓬꓽ ꓠꓱꓸ ꓟꓬꓽ ꓡ ꓝꓲˍ ꓥꓳ ꓙꓳ꓿ ꓠꓴ ꓤ ꓠꓱ ꓕꓲ ꓕꓯ ꓠꓬ ꓟꓽ ꓙꓳ ꓢꓲ ꓪꓴꓸ ꓡꓰ ꓖꓶ ꓙꓳ ꓡ ꓓꓴ ꓥꓳ ꓐꓱ ꓫꓵꓽ꓿ ꓬꓲ ꓦꓲ ꓢꓲ ꓟ ꓠꓬ ꓤ ꓠꓱ ꓙꓳ ꓟꓽ ꓠ ꓐꓯˍ ꓟ ꓮ-ꓐ-ꓡ-ꓦ ꓢꓷꓸ ꓦ ꓖꓳ ꓡꓯ꓿ ꓪꓴꓸ ꓡꓰ ꓖꓶ ꓪꓴ-ꓢ ꓠꓲ ꓥꓳ ꓐꓯ ꓕꓯ ꓠꓬ ꓥꓪ ꓙꓲˍ ꓡꓳ꓿ ꓮ ꓡꓲ ꓢꓲ ꓥꓪ ꓟꓽ ꓥ ꓠꓬ ꓥꓪ ꓟꓽ ꓢꓷꓸ꓿ ꓥꓪ ꓟꓽ ꓢꓷꓸ ꓕꓯ ꓥꓪ ꓖꓶ ꓪꓴ-ꓢ ꓥꓳ ꓡꓯ ꓗꓷ ꓥꓪ ꓪꓯ꓿ ꓪꓴ-ꓢ ꓠꓬ ꓬꓲ ꓕꓲ ꓞꓲꓼ ꓗꓪ ꓔꓬ꓾ ꓥꓪ ꓠꓽ ꓟꓲ ꓠꓯ ꓕꓲ ꓞꓲꓼ ꓗꓪ ꓔꓬ꓾ ꓪꓴ-ꓢ ꓔꓯ ꓥꓪ ꓦ ꓡꓱ ꓐꓳˍ ꓥꓳ꓿ ꓤ ꓠꓱ ꓟꓬꓽ ꓡ ꓝꓲ ꓢꓲ ꓠꓬꓲ ꓠꓴ ꓗꓪ ꓐꓰ ꓞꓳ ꓫꓵꓽ ꓗꓴꓷꓼ ꓔꓶ ꓢꓲ ꓪ ꓔꓲ ꓣꓱꓽ ꓢꓴˍ ꓟꓲ ꓠꓴ ꓗꓪ ꓛꓳ ꓓꓳ ꓡ ꓥꓳ ꓙꓳ꓿ ꓮ ꓠꓯ ꓛꓳꓽ ꓒꓯꓹ ꓐꓴ ꓠꓲꓹ ꓟꓲ ꓣꓳ ꓕꓲ ꓣꓳ ꓡꓰ ꓕꓲ ꓣꓳ ꓔꓯ ꓠꓴ ꓤ ꓠꓱ ꓙꓳ ꓡ ꓢꓲ ꓠꓴ ꓗꓪ ꓛꓳ ꓕꓲ ꓞꓹ ꓕꓲ ꓞꓹ ꓠꓬ ꓪ ꓔꓲ ꓫꓵꓽ ꓖꓶ ꓓꓳ ꓡ ꓥꓳ ꓐꓯ ꓕꓽ ꓠꓴ ꓪꓽ ꓡꓰ ꓮ ꓡꓲ ꓥ ꓗꓹ ꓛꓲ ꓠꓴ ꓔꓯ ꓕꓱ ꓟ ꓠꓽ ꓓꓵꓽ ꓙ ꓟꓶ ꓘꓶꓽ ꓡꓯ꓿ ꓮ ꓡꓲ ꓗꓹ ꓜꓽ ꓜꓽ ꓓꓵꓽ ꓙ ꓠꓬꓲ ꓕꓽ ꓢꓲ ꓠꓲ ꓞꓳ ꓡꓱꓽ ꓒ ꓕꓲ ꓟ ꓟ ꓔꓯ ꓢꓲ ꓖꓳ ꓡꓱ ꓐꓯ ꓖꓶ ꓕꓽ ꓮ ꓠꓯ ꓪꓴꓸ ꓟ ꓓꓵꓽ ꓙ ꓟꓶ ꓓꓴ ꓖꓳ ꓡꓯ ꓟꓲ ꓗꓸ ꓠꓯꓸ ꓠꓬ ꓬꓲ ꓚꓽ ꓔꓲ ꓛꓱꓼ ꓡ ꓪ꓿ ꓖꓳ ꓕꓯ ꓬꓲ ꓟꓶ ꓕꓲ ꓘꓶꓽ ꓠꓬ ꓕꓲ ꓫꓵꓽ ꓧꓪꓽ ꓗꓳ ꓕꓲ ꓒꓳꓹ ꓗꓪ ꓠꓬ ꓪ ꓔꓲ ꓫꓵꓽ ꓖꓶ ꓠꓴ ꓗꓪ ꓚꓴꓸ ꓓꓳ ꓡ ꓥꓳ ꓐꓯˍ ꓥ꓿ ꓫꓵꓽ ꓝꓲꓸ ꓗꓪ ꓡꓰ ꓐꓯˍ꓿ ꓫꓵꓽ ꓝꓲꓸ ꓗꓪ ꓠꓬ ꓠꓴ ꓔꓯ ꓕꓲ ꓥꓪ ꓘꓶꓽ ꓫꓵꓽ ꓬꓰ ꓗꓷ ꓢꓲ ꓠꓬꓲ ꓠꓴ ꓞꓲꓼ ꓤ ꓡꓯꓹ ꓤ ꓐꓴˍ ꓐꓰ ꓡ ꓠꓹ ꓟ ꓤꓶꓻ ꓗꓪ ꓛꓲ ꓙꓳ꓿ ꓕꓱ ꓟ ꓠꓯꓼ ꓠꓲ ꓕꓲ ꓤꓶꓻ ꓐꓰ ꓕꓲ ꓤꓶꓻ ꓗꓳꓸ ꓑꓳꓸ ꓶꓼ ꓤ ꓫꓱꓹ ꓤ ꓖꓰ ꓬꓰˍ ꓟ ꓠꓯꓼ ꓠꓲ ꓦ ꓗꓪ ꓟ ꓶꓼ ꓤ ꓫꓱꓹ ꓤ꓿ ꓳ ꓘꓰ꓾ ꓦ ꓗꓪ ꓟ ꓣꓷꓠꓽ꓾ ꓦ ꓗꓪ ꓟ ꓡꓯꓼ ꓪ꓿ ꓳ ꓘꓰ꓾ ꓮ-ꓐ-ꓡ-ꓦ ꓔꓯ ꓖꓳ ꓕꓲ ꓠꓬꓲ ꓗꓪ ꓪꓴ-ꓢ ꓠꓲ ꓦ ꓗꓪ ꓟ ꓡꓯꓼ ꓪ ꓒꓲ ꓢꓯꓼ ꓖꓳ ꓡꓱ ꓖꓶ ꓔ ꓐꓷ꓿ ꓣꓳ ꓡꓰ ꓖꓳ ꓡꓱ ꓫꓵꓽ ꓟꓶ ꓤ ꓠꓲꓹ ꓫꓵˍ ꓡ ꓥ ꓠꓽ ꓬꓲ ꓚꓬ ꓐꓯ ꓐꓯ ꓫꓬꓹ ꓠꓬ ꓖꓶ ꓕꓱ ꓡꓰ ꓪ ꓔ ꓠꓽ ꓮꓽ ꓘꓶꓸ ꓫꓸ ꓟꓳ ꓐꓯ ꓥꓳ ꓐꓯ ꓓꓴ ꓕꓲ ꓫꓵꓽ ꓟ꓿ ꓖꓳ ꓡꓱ ꓟꓲ ꓪꓴ-ꓢ ꓕꓲ ꓒꓳꓹ ꓗꓪ ꓚꓳ ꓡꓳꓸ ꓠꓬꓲ ꓕꓽ ꓕꓲ ꓠꓬꓲ ꓓꓰꓽ ꓟ ꓥ ꓡ ꓞꓳ ꓜꓶꓻ ꓦꓬꓼ ꓠꓬꓲ ꓠꓬ ꓮꓽ ꓟꓬꓹ ꓠꓬꓲ ꓫꓵꓽ ꓕꓲ ꓫꓵꓽ ꓣꓳ ꓟꓲ ꓠꓯ ꓗꓪ ꓖꓪ ꓡ ꓟ ꓠꓽ ꓠꓲ ꓪꓴ-ꓢ ꓚꓴꓽ ꓬꓰ ꓗꓪ ꓚꓳ ꓥ ꓐꓯ ꓓꓴ ꓟ ꓘꓳ ꓣꓴ ꓠꓽ ꓔ ꓫꓵꓽ꓿ ꓬꓲꓼ ꓤ ꓠꓬꓲ ꓤ ꓐꓴ ꓮ ꓬꓲꓼ ꓠꓬ ꓟꓽ ꓟꓳꓻ ꓠꓲꓹ ꓟꓲ ꓔ ꓗꓪ ꓠꓬꓲ ꓤ ꓐꓴ ꓠꓬꓲ ꓟ ꓐꓴ ꓕꓲ ꓘꓶꓽ ꓥꓪ ꓠꓬ ꓮꓽ ꓟ ꓖꓶ ꓖꓳ ꓡꓱ ꓚꓲ ꓛꓲ ꓓꓴ ꓙꓽ ꓢꓲ ꓥ꓿ ꓥꓪ ꓠꓬ ꓪꓴ-ꓢ ꓤ ꓠꓱ ꓕꓲ ꓣꓳ ꓥꓳ꓿ ꓪꓴ-ꓢ ꓡꓰ ꓚꓰꓼ ꓔ ꓢꓲ ꓬꓲ ꓚꓲ ꓛꓬ ꓒꓬꓱꓽ ꓔꓯ ꓛꓳ ꓔꓳ ꓫꓵꓽ ꓕꓲ ꓪꓽ ꓥ ꓢꓲ ꓠꓬꓲ ꓟꓲ ꓠꓯ ꓗꓪ ꓔꓬ ꓢꓴ ꓕꓲ ꓪꓽ ꓥꓳ꓿ ꓥꓪ ꓒꓵꓽ ꓒ ꓠꓬ ꓮ ꓓꓯꓼ ꓐꓰ ꓗꓪ ꓐꓰ ꓡꓻ ꓟ ꓥꓳ꓿ ꓖꓳ ꓡꓱ ꓥ ꓟꓲ ꓥꓪ ꓠꓬ ꓮ ꓓꓯꓼ ꓚꓱꓹ ꓗꓪ ꓮ ꓟꓶ ꓗꓳ ꓑꓳ ꓔ ꓠꓲꓹ ꓟꓽ ꓫꓳ꓿ ꓢꓲ ꓒꓽ ꓬꓰ-ꓢꓴ ꓠꓯꓸꓼ ꓗꓪ ꓠꓬ ꓪꓴ-ꓢ ꓙꓬ ꓖꓴ ꓬꓲ ꓫꓵꓼ ꓗꓪ ꓥꓪ ꓔ ꓠꓲꓹ ꓫꓵˍ ꓡꓳ꓿ ꓮ ꓓꓯ ꓠꓬ ꓪꓴ-ꓢ ꓤ ꓠꓱ ꓬꓲ ꓪꓴꓸ ꓕꓲ ꓪꓽ ꓟ ꓐꓯ ꓛꓳ꓿ ꓢꓲ ꓒꓽ ꓬꓰ-ꓢꓴ ꓠꓬ ꓪꓴ-ꓢ ꓤ ꓠꓱ ꓠꓬꓲ ꓪꓽ ꓕꓲ ꓪꓽ ꓟ ꓐꓯ ꓛꓳ꓿ ꓟꓲ ꓠꓯ ꓗꓪ ꓡ ꓗꓷ ꓟ ꓟꓴꓽ ꓗꓪ ꓕꓯꓽ ꓢꓯꓸ ꓐꓯ ꓠꓬ ꓢꓲ ꓒꓽ ꓬꓰ-ꓢꓴ ꓠꓬ ꓧꓶꓸ ꓕꓯ ꓡꓰ ꓔꓬ ꓥꓳ꓿ ꓖꓳ ꓡꓱ ꓟꓲ ꓐꓯ ꓠꓲꓹ ꓫꓵˍ ꓟ ꓬꓲ ꓔꓯ ꓠꓬ ꓣꓳ ꓮ ꓬꓲꓼ ꓐꓯ ꓓꓻ ꓟ ꓥꓪ ꓠꓬꓲ ꓤ ꓐꓴ ꓐꓯˍ ꓟ my brothers ꓐꓯ ꓫꓵꓽ ꓢꓲ ꓒꓽ ꓬꓰ-ꓢꓴ ꓠꓲꓹ ꓐꓯˍ ꓟ ꓣꓳ ꓔꓯ ꓠꓬ ꓠꓬꓲ ꓤ ꓕꓲ ꓡꓰ ꓢꓪꓸ ꓖꓶ ꓢꓲ ꓠꓬꓲ ꓪꓴ-ꓢ ꓟꓯꓼ ꓕꓯ ꓗꓪ ꓬꓲ ꓕꓳ ꓘꓹ ꓠꓬꓲ ꓖꓶˍ ꓥꓳ ꓐꓯ ꓫꓵꓽ꓿ ꓛꓳ ꓒꓯꓹ ꓐꓴ ꓖꓳ ꓡꓱ ꓫꓵꓽ ꓔꓯ ꓣꓳ ꓘꓳ ꓣꓴ ꓕꓯ ꓥꓪ ꓠꓲ ꓟ ꓥ ꓥꓪ ꓮ ꓡꓲ ꓞꓳ ꓙꓳ ꓙꓲꓽ ꓙꓳˍ ꓡ꓿ ꓥꓪ ꓠꓬ ꓮꓽ ꓔꓳ ꓔꓳ ꓬꓲ ꓧꓶꓽ ꓬꓲ ꓐꓯ ꓤ ꓔꓯ ꓬꓲ ꓙꓵꓹ ꓖꓴ ꓡꓰ ꓕꓯ ꓥꓪ ꓠꓲꓹ ꓟꓲ ꓐꓱ ꓶ ꓓ ꓫꓸ ꓠꓯ ꓐꓱ ꓶ ꓓ ꓠꓯ ꓪꓴꓸ ꓡꓰ ꓖꓶ ꓪꓴ-ꓢ ꓠꓲ ꓠꓹ ꓠꓬꓲ ꓢꓲ ꓮ ꓠꓽ ꓳ ꓠꓴ ꓠꓽ ꓮ ꓒꓴ ꓳ ꓠꓴ ꓠꓽ ꓐꓯ ꓢꓲ ꓣꓳ ꓔꓯ ꓮ ꓡꓲ ꓟꓳꓻ ꓚꓰꓼ ꓥ ꓢꓲ ꓮ ꓡꓲ ꓟꓳꓻ ꓚꓰꓼ ꓥ ꓢꓲ ꓖꓳ ꓟ ꓥ ꓚꓲ ꓛꓬ ꓥ ꓖꓶ ꓳ ꓡꓱ ꓠꓬꓲ ꓠꓹ ꓤ ꓕꓽ ꓠꓲ ꓟꓳ ꓥ ꓠꓴ ꓮ ꓑ ꓐꓴ ꓠꓲ ꓟꓳꓻ ꓓꓴ ꓟ ꓡꓰ ꓥ ꓔꓯ ꓮ ꓟꓯꓼ ꓧꓪ ꓬꓲ ꓐꓯ ꓡ ꓕꓯ ꓥ ꓟꓶ ꓑ ꓛꓲ ꓙꓽ ꓟꓳ ꓥ ꓡꓲ ꓑꓳ ꓠꓴ ꓕꓱ ꓡꓱ ꓬꓲ ꓠꓹ ꓔ ꓟ ꓐꓱ ꓫꓵ꓿ ꓮ ꓕꓯ ꓥ ꓠꓬ ꓮ ꓑ ꓔꓯ ꓮ ꓔꓲ ꓤ ꓔꓳꓹ ꓘꓶꓽ ꓕꓱ ꓬꓲ ꓓꓴ ꓟ ꓠꓬ ꓮ ꓑꓳ ꓥ ꓠꓽ ꓥ ꓕꓲ ꓣꓳ ꓠꓴ ꓠꓲ ꓐꓯ ꓪꓽ ꓡꓰ ꓟꓽ ꓔ ꓟꓽ ꓐꓯ ꓖꓳ ꓫꓬ ꓠꓯ ꓬꓲ ꓖꓶ ꓪꓽ ꓢꓲ ꓳ꓿ ꓠꓴ ꓠꓽ ꓥ ꓐꓱ ꓮꓽ ꓘꓶ ꓙꓵꓻ ꓠ ꓥꓳ ꓡꓳꓸ ꓠꓬꓹ ꓥꓳ꓿ ꓐ ꓡ ꓠꓬ ꓥꓪ ꓙꓲˍ ꓟ ꓬꓰˍ ꓥꓳ꓿ ꓔꓳꓹ ꓠꓬ ꓟꓽ ꓔꓳꓹ꓿ ꓮ ꓡꓲ ꓖꓶ ꓠꓴ ꓐꓯ ꓪ ꓡꓰ ꓟ ꓮ ꓔꓲ ꓦ ꓟꓽ ꓫꓱꓼ ꓡ ꓡꓰ ꓟꓽ ꓢꓷ ꓐꓱ ꓫꓵ꓿ ꓮ ꓑ ꓠꓲ ꓥ ꓔꓯ ꓢꓳ ꓦꓲ ꓓꓽ ꓟ ꓗꓪ ꓙꓳ MIT ꓗꓪ ꓢꓳ ꓬꓲ ꓐꓱ ꓫꓵ ꓠꓯ MIT ꓟ ꓠꓴ ꓪꓽ ꓗꓷ ꓑ ꓙꓽ ꓞꓳ ꓓꓳ ꓬꓲ ꓪꓽ ꓢꓷ ꓠꓲ ꓮ ꓟꓴ ꓕꓲ ꓞꓶ ꓗꓪ ꓮ ꓔ ꓥꓳ ꓫꓵ ꓥꓳ ꓙꓰ ꓔꓯ ꓟꓴ ꓗꓪ ꓠꓬ Cornell University ꓐꓯ ꓮ ꓔ ꓠꓱꓸ ꓐꓯ ꓶꓻ ꓤ ꓕꓲ ꓫꓵ ꓫꓵ ꓗꓪ ꓠꓬ ꓕꓲ ꓫꓵ LeTourneau ꓐꓱ ꓫꓵ ꓕꓲ ꓖ ꓙꓳ ꓟ ꓠꓯ ꓦ ꓡꓱ ꓢꓴ ꓢꓴ ꓔꓶ ꓕꓲ ꓐ ꓗꓪ ꓮ ꓔ ꓬꓲ ꓠꓲ ꓖꓶ ꓐꓯ ꓙ ꓠꓲ ꓐꓱ ꓫꓵ ꓠꓯ ꓮ ꓟꓶ ꓢꓲ ꓙꓽ ꓟꓶ ꓕꓯ ꓥꓪ ꓔꓱꓹ ꓥꓪ ꓖꓶ ꓥ ꓡꓯꓼ ꓐꓯ ꓓꓴ ꓟ ꓔꓲ ꓐꓯ ꓞꓹ ꓟ ꓡꓳꓼ ꓡꓰ ꓟꓽ ꓢꓷ꓿ ꓮꓸ ꓫꓵ ꓑꓶꓸ ꓓꓴ ꓥ ꓖꓶ ꓥꓪ ꓙꓽ ꓟꓶ ꓓꓴ ꓟ ꓬꓲꓻ ꓑꓰ ꓬꓲ ꓝꓮꓲ ꓐꓱ ꓫꓵ ꓠꓯ ꓪꓴꓸ ꓔ ꓥ ꓙꓽ ꓟꓶ ꓓꓴ ꓟ ꓮꓸ ꓫꓵ ꓥ ꓣꓳ ꓘꓹ ꓤ ꓗꓪ ꓪꓴꓽ ꓡ ꓪꓽ ꓙꓱꓽ ꓗꓪ ꓪꓴꓽ ꓡ ꓕꓯ ꓢꓲꓽ ꓫꓬ ꓕꓳ ꓶ ꓟꓽ ꓙꓳ꓾ ꓓꓳꓹ ꓟꓴ ꓕꓳ ꓶ ꓟꓽ ꓙꓳ꓾ ꓢꓳ ꓦꓲ ꓗꓪ ꓐꓯ ꓕꓳ ꓶ ꓟꓽ ꓙꓳ ꓥ꓿ ꓮ ꓡꓲ ꓥ ꓟꓽ ꓥ ꓖꓶ ꓕꓱ ꓟ ꓠꓬ ꓥꓪ ꓕꓲ ꓜꓶꓻ ꓬꓲ ꓘꓴꓽ ꓗꓪ ꓑ ꓠꓹ ꓕꓱ ꓟ ꓐ ꓡ ꓔ ꓑꓳꓸ ꓠꓬ ꓔꓯ ꓬꓲ ꓓꓴ ꓪꓴ-ꓢ ꓢꓯꓼ ꓪ ꓖꓶ ꓡ ꓠꓬ ꓗꓽ-ꓑꓬꓴ-ꓔꓯ ꓗꓪ ꓬꓲ ꓚꓳꓹ ꓗꓷ ꓮ ꓡꓲ ꓟ ꓡꓲ ꓟꓽ ꓗꓷ ꓔ ꓥ ꓧꓶꓸ ꓔꓯ ꓕꓲ ꓡꓰ ꓗꓷ ꓪ ꓬꓳ꓿ ꓥ ꓓꓻ ꓠꓲ ꓟꓽ ꓥ꓿ ꓪꓴ-ꓢ ꓠꓲ ꓥ ꓢꓷꓸ ꓡꓰ ꓟꓽ ꓢꓷꓸ ꓫꓵꓽ ꓞꓳ ꓤ ꓠꓲ ꓠꓴ ꓕꓱ ꓟ ꓔꓲ ꓠꓽ ꓠꓬꓲ ꓠꓬꓼ ꓐꓯ ꓢꓴ ꓡꓰ ꓡꓳ ꓫꓬꓼ ꓠꓯ ꓪꓴꓸ ꓟ ꓥ ꓥ ꓐꓯ ꓥ ꓪꓴꓸ ꓟ ꓡ ꓟꓽ ꓛꓲ ꓗꓴ ꓠꓯ ꓖꓯ ꓪꓴ-ꓢ ꓠꓲ ꓠꓴ ꓮ ꓔꓲ ꓡ ꓟꓶ ꓮ ꓐꓯ ꓐꓯ ꓛꓲ ꓖꓶ ꓡꓰ ꓠꓴ ꓔꓯ ꓕꓲ ꓫꓵꓽ ꓐꓯ ꓠꓴ ꓟꓽ ꓓ ꓠꓬꓲ ꓫꓵꓽ ꓐꓯ ꓐꓯ ꓠꓴ ꓟꓽ ꓫꓳ ꓕꓱ ꓐꓯ ꓢꓲ ꓥ ꓗꓹ ꓘꓶꓽ ꓓꓴꓽ ꓟꓽ ꓗꓪ ꓔꓲ ꓬꓲ ꓪꓽ ꓪꓴꓸ ꓡꓰ ꓕꓲ ꓫꓵꓽ ꓦ ꓩꓴ ꓡ꓿ ꓠꓴ ꓕꓱ ꓟ ꓛꓳꓽ ꓢꓲ ꓠꓴ ꓪꓽ ꓔꓲ ꓬꓰ ꓟꓽ ꓠꓴ ꓪꓽ ꓐꓱ ꓶ ꓮꓽ ꓘꓶꓸ ꓙꓲ ꓖꓴ ꓙꓳ ꓡꓰ ꓐꓯ ꓢꓲ ꓠꓲ ꓪꓴꓸ ꓡꓰ ꓦ ꓩꓴ ꓡ꓿ ꓕꓲ ꓚ ꓐꓰ ꓕꓲ ꓚ ꓪꓴꓸ ꓟ 1992 ꓘꓳꓼ ꓕꓽ ꓖꓳ ꓟ ꓛꓱꓼ ꓡꓰꓳ꓿ ꓪꓴꓸ ꓟ ꓧꓶꓸ ꓕꓯ ꓗꓪ ꓠꓲ ꓕꓳ ꓶ ꓕꓯꓼ ꓓꓴ ꓟ ꓥꓳ꓿ ꓥꓪ ꓠꓽ ꓡꓰ ꓫꓬꓹ ꓢꓴ ꓢꓯꓸ ꓟꓽ ꓠꓽ ꓪꓴ-ꓢ ꓠꓲ ꓐꓯ ꓠꓽ ꓡꓰ ꓟ ꓗꓷ ꓠꓽ ꓡꓰ ꓙꓵꓻ ꓔꓯ ꓚꓲ ꓚ ꓢꓴ ꓡꓯ꓾ ꓠꓽ ꓡꓰ ꓙꓵꓻ ꓚꓲ ꓚ ꓢꓴ ꓪꓴ-ꓢ ꓢꓯꓸ ꓡꓰ ꓠꓴ ꓠꓶꓽ ꓛꓬ ꓐꓯ ꓛꓲ ꓖꓶ ꓡꓰ꓿ ꓪꓴꓸ ꓔ ꓥ ꓠꓽ ꓡꓰ ꓟꓽ ꓫꓬꓹ ꓠꓽ ꓬꓳ꓿ ꓖꓳ ꓡꓱ ꓟꓲ ꓡꓯꓼ ꓒꓯꓹ ꓗꓪ ꓚꓳ ꓖꓳ ꓟ ꓶꓻ ꓤ ꓫꓬꓹ ꓓꓴ ꓟ ꓗꓪ ꓚꓳ ꓠꓯꓼ ꓠꓲ ꓠꓱꓸ ꓐꓯꓼ ꓕꓲ ꓫꓵꓽ ꓫꓵꓽ ꓬꓰ ꓓꓴ ꓟ ꓶꓻ ꓤ ꓡꓰ ꓙꓳ ꓬꓲ ꓬꓲ ꓚꓴꓽ ꓬꓲ ꓖꓶ ꓢꓷꓸ ꓣꓳ ꓫꓵꓽ꓿ ꓬꓲ ꓤ ꓠꓬꓲ ꓤ ꓐꓴ ꓠꓲꓸ ꓟꓲ ꓣꓳ ꓮ ꓡꓲ ꓟ ꓥ꓾ ꓠꓴ ꓮ ꓡꓲ ꓟ ꓥ꓾ ꓜꓽ ꓚ ꓗꓴꓸ ꓢꓴ ꓥ꓾ ꓟꓴꓽ ꓗꓪ ꓗꓪ ꓗꓴꓸ ꓢꓴ ꓥ꓾ ꓛꓲ ꓐꓶ ꓗꓴꓸ ꓢꓴ ꓥ꓾ ꓡ ꓞꓳ ꓔ ꓔꓲ ꓙ ꓡꓯꓽ ꓘꓳ ꓗꓴꓸ ꓢꓴ ꓥ꓿ ꓫꓵꓽ ꓫꓬꓹ ꓐ ꓡ ꓢꓴ ꓥ꓿ ꓠꓴ ꓔꓯ ꓪꓴ-ꓢ ꓠꓬ ꓮꓸ ꓫꓵ ꓡꓯꓼ ꓫꓴ ꓖꓶ ꓦ ꓓꓴ ꓟ ꓠꓬ ꓠꓲꓸ ꓟꓲ ꓖꓳ ꓑꓳ ꓠꓬ ꓮ-ꓐ-ꓡ-ꓦ ꓔꓯ ꓠꓴ ꓠꓲ ꓐꓯ ꓦ ꓪ ꓡꓰ ꓥ ꓠꓴ ꓔꓯ ꓖꓶ ꓢ ꓠꓬ ꓔꓯ ꓬꓰ ꓖꓴ ꓡꓯ꓿ ꓣꓳ ꓥ ꓟꓲ ꓪꓴ-ꓢ ꓔꓯ ꓡꓯꓼ ꓙꓱ ꓓꓴ ꓟ ꓠꓯꓸ ꓟꓽ ꓥ꓿ ꓥꓳ ꓡꓰ ꓮ ꓠꓯ ꓪꓴ-ꓢ ꓥ ꓖꓶ ꓜꓶꓻ ꓦꓬꓼ ꓠꓬꓲ ꓠꓽ ꓗꓳꓸ ꓬꓰ ꓟ ꓥꓳ ꓡꓰ ꓮ ꓡꓲ ꓟꓽ ꓖꓳ ꓟ ꓮ ꓔꓲ ꓔꓲ ꓠꓽ ꓟꓽ ꓙꓽ ꓟ ꓮ ꓘꓶꓸ ꓞꓲ ꓣꓳ ꓢꓴ ꓕꓯ ꓮꓽ ꓙꓽ ꓟꓶ ꓟꓽ ꓗꓴꓸ ꓔ ꓢꓲ ꓪꓴꓸ ꓡꓰ ꓖꓶ 40 ꓘꓳꓼ 50 ꓘꓳꓼ ꓚꓳ ꓮꓽ ꓙꓽ ꓟꓶ ꓡ ꓥꓳ꓿ ꓥ 77 ꓘꓳꓼ ꓑꓲ ꓬꓰ ꓪ꓿ ꓪꓴꓸ ꓟ ꓖꓶ ꓪꓴ-ꓢ ꓔꓯ ꓫꓸ ꓟꓳ꓿ ꓪꓴꓸ ꓔꓯ ꓪꓴꓸ ꓟ ꓠꓯꓸꓼ ꓗꓪ ꓔꓱꓹ ꓠꓬꓲ ꓕꓯ ꓮꓽ ꓢꓴ ꓖꓶ ꓐꓯ ꓥꓳ꓿ ꓥ ꓖꓶ ꓔꓯ ꓤ ꓟꓶ ꓟꓶ ꓮ ꓐꓶ ꓟꓽ ꓜꓳꓽ ꓬꓰ ꓖꓼ ꓢꓲ ꓐꓱ ꓫꓵꓽ ꓖꓶ ꓕꓲ ꓧꓪꓹ ꓕꓲ ꓧꓪꓹ ꓙꓳ꓿ ꓪꓴꓸ ꓡꓰ ꓖꓶ ꓡꓽ ꓢꓲ ꓡꓽ ꓢꓲ ꓔꓱꓹ ꓠꓬꓲ ꓐꓯ ꓠꓲ ꓮ ꓡꓲ ꓕꓲ ꓧꓪꓹ ꓥ ꓟꓲ ꓪꓴ-ꓢ ꓔꓯ ꓪꓽ ꓘꓴ ꓢꓲ ꓠꓲ ꓗꓳ ꓑꓴ ꓕꓳꓼ ꓝꓸ ꓣꓳ ꓫꓬꓼ ꓠꓯ꓿ ꓪꓴꓸ ꓡꓰ ꓠꓲ ꓦ ꓡꓱ ꓐꓳ ꓓꓴ ꓟ ꓠꓬꓲ ꓪꓴ-ꓢ ꓔꓯ ꓦ ꓡꓱ ꓐꓳ ꓢꓲ ꓥ ꓬꓰ ꓟꓽ ꓜꓳꓽ ꓣꓳ ꓕꓽ ꓐꓯ ꓢꓲ ꓪꓽ ꓘꓴ ꓦ ꓟ ꓠꓯꓸꓼ ꓗꓪ ꓥꓳ ꓐꓯ ꓠꓲ ꓠꓲ ꓛꓳ ꓒꓯꓹ ꓐꓴ ꓪꓽ ꓘꓴ ꓢꓲ ꓠꓲ ꓕꓳꓼ ꓬꓰ ꓕꓽ ꓥ ꓬꓰ ꓟꓽ ꓜꓳꓽ ꓣꓳ ꓕꓽ ꓐꓯ꓿ ꓪꓽ ꓟ ꓟꓽ ꓘꓴ ꓢꓲ ꓕꓳꓼ ꓬꓰ ꓐꓯ ꓠꓲ ꓥ ꓖꓶ ꓟꓶ ꓫꓵ ꓐꓴ ꓫꓵ ꓪꓴꓸ ꓕꓽ ꓢꓲ ꓐꓯ꓿ ꓪꓴꓸ ꓡꓰ ꓖꓶ ꓪꓽ ꓘꓴ ꓢꓲ ꓕꓳꓼ ꓠ ꓗꓹ ꓬꓰ ꓕꓯ ꓟꓲꓽ ꓧꓪꓸ ꓗꓪ ꓖꓶ ꓕꓱ ꓡꓰ ꓥꓳ꓿ ꓤ ꓠꓱ ꓟ ꓤ ꓟ ꓠꓱ ꓑꓯꓸ ꓟ ꓗꓪ ꓕꓱ ꓡꓰ ꓥꓳ꓿ ꓕꓲ ꓦꓲ ꓘꓴꓽ ꓗꓪ ꓪꓴꓽ ꓡ ꓟꓴ ꓡ ꓚꓱꓹ ꓗꓪ ꓙꓳ ꓟ ꓖꓶ ꓕꓱ ꓡꓰ ꓥꓳ꓿ ꓘꓴ ꓜꓲ ꓞꓳ ꓚꓱꓹ ꓗꓪ ꓖꓶ ꓕꓱ ꓡꓰ ꓥꓳ꓿ ꓮꓸ ꓫꓵ ꓕꓲ ꓚꓱꓹ ꓗꓪ ꓖꓶ ꓕꓱ ꓡꓰ ꓥꓳ꓿ ꓮ ꓤ ꓠꓱ ꓐꓴ ꓕꓳ ꓶ ꓢꓳ ꓚꓱꓹ ꓗꓪ ꓖꓶ ꓥ ꓢꓯꓼ ꓖꓴ ꓟꓽ ꓗꓴꓸ ꓐꓯ ꓖꓶ ꓪꓴ-ꓢ ꓔꓯ ꓮ ꓟꓶ ꓛꓳ ꓡꓰ ꓓꓰꓽ꓿ ꓤ ꓠꓱ ꓟ ꓕꓲ ꓠꓶꓸ ꓮꓽ ꓔ ꓖꓶ ꓫꓸ ꓠꓯ ꓢ ꓦꓰꓼ ꓫꓵꓽ ꓙꓳ ꓕꓯ ꓕꓲ ꓟꓳꓻ ꓗ ꓡ ꓚꓬ ꓟ ꓕꓲ ꓕꓶꓸ ꓥꓳ꓿ ꓥ ꓤ ꓟ ꓬꓴ-ꓠꓲ-ꓪꓴ-ꓢꓲ-ꓕꓲ ꓗꓪ ꓖꓰ ꓦꓬꓼ ꓠꓬꓲ ꓛꓲ ꓡ ꓕꓽ ꓥ ꓢꓲ ꓮꓽ ꓣꓳ ꓐꓯ ꓠꓽ ꓠꓲ ꓮ ꓐꓳ ꓮ ꓡꓲ ꓕꓲ ꓟ ꓐꓴ ꓗꓪ ꓖꓰ ꓐꓯ ꓥ ꓮꓸ ꓫꓵ ꓕꓲ ꓐ ꓓ ꓣꓴ ꓐꓯ ꓐꓱ ꓫꓵ ꓥ ꓔꓯ ꓢꓲ ꓠ ꓠꓬꓲ ꓫꓵ ꓟꓲ-ꓫꓲ-ꓠꓷ-ꓣꓲ ꓬꓲ ꓐꓯ ꓮꓸ ꓫꓵ ꓬꓲ ꓐꓯ ꓐꓯ ꓮ ꓕꓽ ꓥ ꓠꓲ ꓕꓲ ꓘꓶꓽ ꓐꓯ ꓩ ꓐꓯ ꓡꓰ ꓦꓬꓼ ꓬꓲ ꓔꓯ ꓟꓽ ꓪ ꓠꓴ ꓟ ꓗ ꓬꓰ ꓐꓯ ꓖꓶ ꓟꓽ ꓜꓳ꓿ ꓪꓽ ꓘꓴ ꓢꓲ ꓡꓯ ꓐꓯ ꓦꓴ ꓫꓵ ꓬꓲ ꓔꓯ ꓠꓬꓲ ꓗꓷ ꓕꓲ ꓘꓶꓽ ꓠꓲ ꓠꓴ ꓚꓲ ꓛꓬ ꓠꓴ ꓪ ꓕꓽ ꓠꓽ ꓮꓸ ꓫꓵ ꓡꓯꓼ ꓫꓴ ꓮꓸ ꓫꓵ ꓙꓳ꓿ ꓮ ꓕꓯ ꓬꓲ ꓔꓱꓹ ꓔꓱꓹ ꓮ ꓙ ꓙ ꓐꓯ ꓓꓳ ꓡ꓿ ꓬꓲ ꓠꓽ ꓠꓲ ꓜꓴꓻ ꓗꓪ ꓗꓪꓽ ꓫꓵꓽ ꓢꓴ ꓟ ꓡꓯꓼ ꓫꓴ ꓙꓳ ꓙꓳ꓿ ꓢꓳ ꓦꓲ ꓟ ꓗꓪ ꓖꓶ ꓬꓲ ꓗꓸ ꓠꓯꓸ ꓡ ꓡ ꓢꓲ ꓢ ꓘꓳꓼ ꓟꓲ ꓕꓱ Chiang Mai International School ꓗꓪ ꓢ ꓘꓳꓼ ꓟꓲ ꓬꓲ ꓡꓳ꓿ ꓕꓲ ꓠꓬꓲ ꓟ ꓬꓲ ꓘꓴꓽ ꓬꓲ ꓟꓬ ꓟ ꓕꓲ ꓦ ꓠꓲ ꓠꓬꓲ ꓞꓲ ꓟ ꓬꓲ ꓠꓲ ꓕꓲ ꓡꓰ ꓕꓲ ꓬꓲ ꓩꓴ ꓟ ꓕ ꓬꓲ ꓩꓴ ꓟ ꓢꓲ ꓬꓲ ꓖꓳ ꓫꓵ ꓟꓲ ꓙꓳ ꓐꓷ꓿ ꓮ ꓟꓶ ꓬꓴ-ꓠꓲ-ꓪꓴ-ꓢꓲ-ꓔꓲ ꓗꓪ ꓖꓶ ꓬꓲ ꓪꓽ ꓟꓴꓽ ꓖꓪ ꓒ ꓠꓯꓼ ꓟ ꓗꓪ ꓥ ꓟꓴꓽ ꓖꓪ ꓞꓳ ꓟ ꓗꓪ ꓪꓽ ꓠꓸ ꓬꓲ ꓔꓬ ꓫꓵꓽ ꓬꓲ ꓟꓽ ꓢ ꓟꓽ ꓓ ꓘꓶꓻ ꓡꓯ ꓟ ꓞꓳ ꓤ ꓢꓲ ꓙꓳ ꓠꓲꓸ ꓐꓯ ꓟꓽ ꓘꓶꓸ ꓢ ꓙꓳ ꓞꓳ ꓤ ꓛꓳ ꓞꓳ ꓤ ꓕꓱ ꓡꓱ ꓙꓽ ꓡꓯꓽ ꓘꓳ ꓓꓴ ꓟ ꓟꓽ ꓢꓲ ꓫꓸ ꓔ ꓐꓴ ꓮ ꓐꓽ ꓪꓴꓽ ꓟ ꓐꓴ ꓟꓽ ꓐꓱ ꓪꓰ ꓠꓽ ꓪꓴꓸ ꓡꓰ ꓖꓶ ꓪꓽ ꓘꓴ ꓪꓽ ꓘꓴ ꓢꓲ ꓬꓲ ꓐꓲ ꓕꓲ ꓪꓽ ꓪꓽ ꓘꓴ ꓫꓵꓽ ꓠꓴ ꓪꓽ ꓔꓯ ꓢꓯꓼ ꓖꓪ ꓓꓴ ꓟ ꓠꓲꓹ ꓟꓲ ꓠꓬ ꓠꓴ ꓪꓽ ꓥ ꓟꓲ ꓥꓳ ꓣꓳ ꓤ ꓠꓱ ꓕꓲ ꓦꓲ ꓢꓴ ꓥ ꓠꓬ ꓫꓵꓽ ꓤ ꓧꓪ ꓤ ꓥ ꓠꓬ ꓣꓳ ꓘꓴ ꓗꓪ ꓞꓳ ꓡꓯꓸ ꓐꓴ ꓕꓲ ꓣꓳ ꓣꓳ ꓔꓯ ꓫꓸ ꓪ ꓕꓱ ꓡ ꓕꓽ ꓮ ꓡꓲ ꓬꓰ ꓕꓽ ꓢꓲ ꓙꓵꓻ ꓐꓯ ꓕꓽ ꓪꓽ ꓟ ꓕꓲ ꓓꓽ ꓘꓴ ꓢꓲ ꓠꓬꓲ ꓬꓲ ꓪꓴꓸ ꓕꓲ ꓘꓶꓽ ꓪꓴ-ꓢ ꓠꓲ ꓠꓴ ꓔꓯ ꓮꓸ ꓫꓵ ꓡꓯꓼ ꓫꓴ ꓖꓶ ꓦ ꓔꓯ ꓮ ꓢꓴ ꓕꓲ ꓟ ꓟ ꓠꓲ ꓮ ꓡꓲ ꓥ ꓮ ꓩꓲ ꓢꓲ ꓗꓪ ꓟꓲ ꓚꓬꓴ ꓗ ꓠꓬꓲ ꓓꓴ ꓟ ꓬꓲ ꓔꓯ ꓡꓯꓼ ꓫꓴ ꓖꓶ ꓦ ꓬꓲ ꓚꓲ ꓛꓬ ꓚꓬ ꓪ ꓐꓷ꓿ ꓠꓬꓲ ꓟ ꓕꓲ ꓟ ꓟ ꓠꓲ ꓢꓲ ꓖꓶ ꓠꓬꓲ ꓓꓴ ꓟ ꓬꓲ ꓔꓯ ꓠꓯ ꓕꓲ ꓔꓳ ꓫꓵ ꓮ ꓔꓯ ꓤ ꓦꓲ ꓘꓴ ꓗꓪ ꓗꓸ ꓐ ꓟ ꓬꓲ ꓟ ꓐꓯ ꓔ ꓠꓻ ꓡꓰ ꓢ ꓙꓵ ꓡꓳ ꓖꓶ ꓠꓻ ꓬꓲ ꓟ ꓗꓴ ꓔꓳ ꓫꓵ ꓑꓬ ꓠꓴ ꓟ ꓬꓲ ꓟ ꓟ ꓮ ꓐꓶ ꓓꓻ ꓡꓯ ꓥ ꓜꓽ ꓪ ꓐꓯ ꓗꓪ ꓛꓲ ꓗꓸ ꓠꓯꓸ ꓠꓬ ꓬꓲ ꓖꓳ ꓫꓵꓽ ꓟꓲ ꓠꓻ ꓐꓽ ꓕꓲ ꓗꓪ ꓪꓴꓸ ꓡꓰ ꓧꓪ ꓬꓲ ꓢꓲ ꓠꓲ ꓖꓳ ꓫꓵꓽ ꓟꓲ ꓬꓲ ꓖꓶ ꓪ꓿ Music composition ꓣꓳ ꓤ ꓠꓱ ꓐꓳ ꓔꓯ ꓢꓯꓼ ꓖꓶ ꓕꓯ ꓣꓳ ꓠꓲꓹ ꓝꓲ ꓓꓴ ꓟ ꓖꓶ ꓥꓳ꓿ ꓮ ꓐꓽ ꓓꓴ ꓙꓽ ꓓꓴ ꓟ ꓕꓱ ꓡꓰ ꓟꓳꓻ ꓠꓴ ꓡꓲ ꓮ ꓡꓲ ꓟꓳꓻ ꓐꓯ ꓢꓲ ꓠꓲ ꓤ ꓠꓱ ꓐꓰ ꓕꓲ ꓪꓽ ꓪꓽ ꓟ ꓘꓴ꓿ ꓮ-ꓐ-ꓡ-ꓦ ꓖꓶ ꓥ ꓠꓽ ꓮꓸ ꓫꓵ ꓡꓰ ꓟꓽ ꓢꓷ ꓥ ꓠꓽ ꓮꓸ ꓫꓵ ꓡꓰ ꓟꓽ ꓥ ꓐꓯ ꓖꓶ ꓬꓲ ꓐ ꓡ ꓕꓲ ꓫꓵꓽ ꓟ ꓪꓴ-ꓢ ꓢꓷ ꓔ꓿ ꓮ ꓕꓯ ꓪꓴ-ꓢ ꓠꓲ ꓖꓶ ꓠꓴ ꓖꓰ ꓐꓯ ꓕꓯ ꓳ ꓘꓰ ꓪꓴ-ꓢ ꓳ ꓥ ꓮ ꓣꓳ ꓟ ꓠꓬꓲ ꓔꓴ ꓟ ꓠꓬꓲ ꓓꓴ ꓟ ꓮ ꓡꓲ ꓢꓲ ꓧꓳꓽ ꓠꓬꓲ ꓓꓴ ꓟ ꓠꓴ ꓢꓷ ꓔ ꓥꓳ ꓡꓰ ꓐꓱ ꓫꓵ꓿ ꓖꓳ ꓕꓲ ꓦꓬꓼ ꓠꓬꓲ ꓗꓪ ꓐꓯ ꓗꓪ ꓒꓴ ꓟꓽ ꓙꓳ꓿ ꓖꓪ ꓪ ꓓꓲ ꓟ ꓕꓲ ꓪꓴ ꓕꓲ ꓟꓵ ꓗꓪ ꓮ ꓣꓳ ꓟ ꓒ ꓐꓲ ꓐꓬ ꓕꓽ ꓞꓳ ꓐꓳ ꓢꓴ ꓳ ꓫꓵ ꓪ ꓦꓬꓼ ꓠꓬꓲ ꓗꓪ ꓥꓳ ꓡꓰ ꓙꓳ ꓖꓰ ꓠꓬꓲ ꓖꓰ ꓕꓲ ꓫꓵꓽ ꓠꓬꓲ ꓫꓵꓽ ꓐꓯ꓿ ꓗꓸ ꓠꓯꓸ ꓠꓬ ꓪ ꓔꓲ ꓥꓪ ꓟ ꓟ ꓡꓰ ꓬꓲ ꓤ ꓓꓴ ꓟ ꓔꓯ ꓦꓴ ꓔꓯꓹ ꓬꓲ ꓕꓽ ꓮ-ꓐ-ꓡ-ꓦ ꓖꓰ ꓢꓲ ꓠꓲ ꓗꓪ ꓕꓲ ꓞꓳ ꓟ ꓓꓶꓽ ꓧꓪ ꓬꓲ ꓪ ꓔꓲ ꓥꓪ ꓟ ꓟ ꓔꓯ ꓡꓰ ꓮ-ꓐ-ꓡ-ꓦ ꓠꓲ ꓢꓲ ꓓꓶꓽ ꓧꓪ ꓬꓲ ꓢꓲ ꓞꓳ ꓤ ꓡꓰ ꓡꓲ ꓪ ꓙꓲꓽ ꓤ ꓟ ꓤ ꓡꓰ ꓡꓲ ꓪ ꓬꓲ ꓪ꓿ ꓪꓴ-ꓢ ꓠꓲ ꓬꓰ ꓕꓽ ꓠꓲꓹ ꓟꓲ ꓣꓳ ꓘꓴꓽ ꓗꓪ ꓡꓰ ꓣꓳ ꓠꓽ ꓪꓴ-ꓢ ꓤ ꓠꓬꓲ ꓥꓳ꓿ ꓙꓵꓽ ꓗ ꓦꓬꓼ ꓠꓬꓲ ꓗꓪ ꓟꓽ ꓥ ꓟꓽ ꓮ ꓟꓶ ꓠꓽ ꓣꓱꓽ ꓛꓰ ꓦꓬꓼ ꓠꓬꓲ ꓥꓳ꓿ ꓣꓳ ꓔꓯ ꓪꓴ-ꓢ ꓤ ꓐꓰ ꓪꓴ-ꓢ ꓤ ꓠꓱ ꓐꓰ ꓘꓴ ꓟ ꓤꓶꓻ ꓦꓬꓼ ꓠꓬꓲ ꓥ ꓪ꓿ ꓣꓳ ꓔꓯ ꓫꓴꓹ ꓣꓳ ꓔ ꓢꓴ ꓠꓬ ꓣꓳ ꓔꓯ ꓠꓲꓹ ꓠꓵ ꓢꓴ ꓥ ꓪ꓿ ꓠꓬꓲ ꓒꓳꓹ ꓕꓲ ꓒꓳꓹ ꓟ ꓗ ꓑꓳꓸ ꓡꓳꓸ ꓠꓬꓲ ꓕꓯ ꓮ ꓕꓲ ꓥꓳ ꓐꓯ ꓠꓬ ꓥꓪ ꓡꓰ ꓬꓰ ꓐꓯ ꓫꓵ ꓥꓳ ꓡꓰ꓿ ꓠꓬꓲ ꓠꓳ-ꓪ ꓟꓸ ꓟꓲ ꓗꓪ ꓖꓶ ꓕꓲ ꓟ ꓮ-ꓐ-ꓡ-ꓦ ꓟꓸ ꓟꓲ ꓖꓶ ꓙꓳ꓿ ꓠꓱꓸ ꓐꓯ ꓖꓶ ꓙꓳ ꓠꓬ ꓙꓳ ꓥꓳ꓿ ꓮꓽ ꓢꓳ ꓣꓳ ꓟ ꓟꓯꓼ ꓤ ꓟꓸ ꓟꓲ ꓖꓶ ꓙꓳ ꓥꓳ꓿ ꓖꓳ ꓡꓱ ꓟꓲ ꓐꓯ ꓠꓲꓹ ꓫꓵ ꓓꓴ ꓟ ꓠꓲ ꓠꓲꓹ ꓟ ꓚꓰ ꓟ ꓣꓳ ꓔꓱꓹ ꓣꓳ ꓢꓷꓸ ꓓ ꓥꓳ꓿ ꓥ ꓠꓽ ꓪꓴ-ꓢ ꓔꓯ ꓮ ꓡꓲ ꓡꓲ ꓕꓲ ꓟꓽ ꓡꓳ ꓐꓯ꓿ ꓮꓽ ꓟꓲ ꓫꓵꓻ ꓟꓲ ꓛꓳꓽ ꓒꓯꓹ ꓠꓬꓲ ꓢ ꓣꓳ ꓔ ꓔꓲ ꓖꓶ ꓜꓻ ꓠꓬꓲꓳ꓿ ꓮ ꓡꓲ ꓕꓲ ꓟ ꓜꓻ ꓠꓬꓲꓳ꓿ ꓠꓴ ꓪꓽ ꓔꓯ ꓧꓶꓸ ꓕꓯ ꓗꓷ ꓕꓲ ꓠꓬꓲ ꓧꓪ ꓠꓽ ꓐꓯ ꓖꓴ ꓧꓪ ꓛꓲ ꓠꓬ ꓢꓶꓽ ꓟ ꓟꓲ ꓪꓽ ꓘꓴ ꓪꓴꓸ ꓡꓰ ꓖꓶ ꓠꓴ ꓟꓷꓽ ꓠꓷꓹ ꓟ ꓕꓼ ꓡꓱ꓿ ꓪꓴ-ꓢ ꓳ꓾ ꓕꓱ ꓕꓲ ꓑ ꓠꓬ ꓠꓴ ꓕꓲ ꓧꓪꓹ ꓥ ꓔꓯ ꓮꓸ ꓫꓵ ꓐꓯ ꓓꓴ ꓙꓳˍ ꓢꓷ ꓥ ꓔꓲ ꓠ ꓠꓹ ꓠꓲꓹ ꓫꓵˍ ꓥ ꓐꓯ ꓢꓲ ꓠꓴ ꓥꓪ ꓧꓶ ꓟꓽ ꓓꓵ ꓠꓬꓲ ꓐ ꓡ ꓐꓯ ꓫꓵ꓿ ꓳ꓾ ꓛꓳꓽ ꓒꓯꓹ ꓕꓶ ꓠꓽ ꓟꓽ ꓠꓸ ꓙꓳ ꓟ ꓠꓬꓲ ꓧꓶ ꓢ ꓧꓶ ꓙꓳˍ ꓟ ꓐ ꓠꓽ꓾ ꓳ꓾ ꓥ ꓖꓪ ꓕꓲ ꓟ ꓙꓳˍ꓾ ꓖꓪ ꓥ ꓕꓲ ꓟ ꓘꓴ ꓠꓴ ꓔ꓾ ꓮ ꓖꓪ ꓕꓲ ꓣꓳ ꓠꓻ ꓠꓬꓹ ꓢꓴ ꓟ꓾ ꓮ ꓖꓪ ꓮꓽ ꓢꓳ ꓙ ꓟꓳ ꓦ ꓓꓴ ꓟ꓾ ꓮ ꓫꓸ ꓠꓯꓼ ꓐꓱ ꓶ ꓟ ꓥ ꓟꓶ ꓙꓽ ꓖꓶ ꓠꓴ ꓔ ꓓꓴ ꓟ꓾ ꓳ ꓕꓲ ꓪꓴꓸ ꓡꓰ ꓡꓺꓳ ꓫꓵ ꓟꓽ ꓔ ꓕꓽ ꓐꓯ ꓥ꓿ ꓣꓳ ꓠꓽ ꓞꓳ ꓤ ꓓꓰ ꓥꓳ ꓟ ꓥ ꓔꓯ ꓖꓶ ꓘꓶꓽ ꓘꓶꓸ ꓡꓶꓽ ꓥ ꓢꓯꓸ ꓩꓴ ꓟ ꓪꓴꓸ ꓡꓰ ꓬꓰ ꓕꓽ ꓕꓲ ꓕꓳ ꓢꓰꓼ ꓟ ꓔ ꓟ ꓐꓯ ꓜꓲ ꓜꓲ ꓟꓶ ꓡ ꓟ ꓠꓽ ꓮ ꓗꓪ ꓚꓬꓴ ꓢꓲ ꓐꓯ ꓡꓳ ꓟ ꓔꓯ ꓛꓳꓽ ꓟꓲ ꓢꓴ ꓣꓳ ꓫꓵꓽ ꓪꓴꓸ ꓑ ꓟ ꓬꓲ ꓬꓲꓼ ꓙꓳ ꓣꓳ ꓐꓱ ꓫꓬ ꓠꓯ ꓛꓳ ꓒꓯꓹ ꓐꓴ꓾ We are God's children. ꓣꓳ ꓠꓬ ꓪꓴ-ꓢ ꓤ ꓠꓱ ꓐꓴ ꓥꓳ꓿ God loves us. ꓣꓳ ꓔꓯ ꓬꓲ ꓮꓽ ꓘꓶꓸ ꓠꓲꓹ ꓠꓵˍ ꓡꓳ꓿ He wants us to be close to Him. ꓬꓲ ꓒ ꓕꓲ ꓗꓪ ꓮꓽ ꓐꓽ ꓐꓰ ꓬꓲ ꓤ ꓠꓱ ꓮ ꓡꓲ ꓙꓻ ꓡꓯꓽ ꓘꓳˍ ꓟ ꓬꓲ ꓫꓵꓻ ꓙꓳˍ ꓟ ꓡꓰ ꓐꓰ ꓒ ꓕꓲ ꓡꓯ ꓐꓱ ꓫꓵ꓿ ꓮꓽ ꓐꓽ ꓢꓯꓼ ꓣꓳ ꓑ ꓙꓽ ꓓꓴ ꓟ ꓟꓲ ꓠꓯ ꓮꓽ ꓐꓽ ꓠꓬ ꓑ ꓙꓽ ꓥꓳ꓿ ꓟꓴꓽ ꓗꓪ ꓗꓪ ꓐꓹ ꓐ ꓬꓲ ꓢꓯꓼ ꓣꓳ ꓑ ꓙꓽ ꓠꓲꓹ ꓫꓵˍ ꓡ꓿ ꓓ-ꓪꓵ ꓟꓴꓽ ꓗꓪ ꓕꓳ ꓶ 46 ꓕꓱ 10 ꓝꓲ ꓢꓲ ꓡꓲ ꓐꓰ ꓔꓬ ꓢꓲ ꓠꓬꓲ ꓥꓪ ꓠꓽ ꓪꓴ-ꓢ ꓥꓳ ꓐꓰ ꓢꓷꓸ ꓔ ꓙꓳ꓿ ꓪꓴ-ꓢ ꓥꓳ ꓐꓰ ꓢꓷꓸ ꓔ ꓐꓯ ꓙꓳ꓿ ꓢꓳ ꓖꓶ ꓟꓽ ꓐꓯ ꓢꓷꓸ ꓔ ꓙꓳ꓿ ꓠꓴ ꓢꓷꓸ ꓠꓹ ꓔꓳ ꓫꓬ ꓡꓯ꓿ ꓟꓽ ꓢꓷꓸ ꓥꓳ ꓐꓯ ꓠꓲꓹ ꓞꓲ ꓢꓷꓸ ꓠꓹ ꓟ ꓐꓱ ꓢꓯꓼ ꓕꓵꓼ ꓓꓴ ꓬꓰ ꓡꓯ ꓐꓯ ꓓꓴ ꓟ ꓬꓲ ꓟꓸ ꓟꓲ ꓖꓳ ꓡꓱ ꓙꓳˍ꓿ ꓬꓲ ꓚꓰꓸ ꓪꓴꓸ ꓕꓳ ꓗꓪ ꓡꓯꓼ ꓫꓴ ꓔꓱꓹ ꓠꓬꓲ ꓖꓳ ꓐꓯ ꓮ-ꓐ-ꓡ-ꓦ ꓪꓴ-ꓢ ꓔꓯ ꓠ ꓡꓳꓹ ꓟ ꓑꓶꓸ ꓓꓴ ꓬꓲ ꓚꓰꓸ ꓪꓴꓸ ꓕꓳ 22 ꓕꓱ ꓗꓪ ꓟꓲ ꓡꓯꓼ ꓫꓴ ꓖꓳ ꓡꓱ ꓙꓬ ꓶꓼ ꓤ ꓫꓱꓹ ꓤ ꓖꓳ ꓡꓱ ꓙꓳˍ꓿ ꓬꓲ ꓕꓲ ꓞꓹ ꓗꓪ ꓐꓰ ꓗꓳꓸ ꓐꓳ ꓗꓳꓸ ꓐꓳ ꓥ ꓟꓲ ꓶꓼ ꓤ ꓫꓱꓹ ꓤ ꓖꓳ ꓡꓱ ꓚꓵꓸ ꓬꓰˍ ꓡꓳ꓿ ꓖꓳ ꓕꓯ ꓟꓲ ꓠꓯ ꓗꓪ ꓟ ꓞꓳ ꓫꓵꓽ ꓪꓴꓻ ꓗꓳ ꓡꓳ ꓗꓪ ꓥ ꓟꓲ ꓬꓲ ꓞꓳ ꓫꓵꓽ ꓬꓲ ꓤ ꓠꓱ ꓐꓰ ꓬꓲ ꓕꓲ ꓤꓶꓻ ꓗꓪ ꓚꓳ ꓗꓳꓸ ꓐꓳ ꓛꓱꓼ ꓬꓰˍ ꓟ ꓑꓶꓸ ꓓꓴ ꓠꓲ ꓶꓼ ꓤ ꓫꓱꓹ ꓤ ꓟꓶˍ ꓥ ꓙꓳ꓿ ꓬꓲꓼ ꓤ ꓠꓬꓲ ꓤ ꓐꓴ ꓠꓲꓸ ꓟꓲ ꓣꓳ ꓕꓲ ꓗꓪ ꓠꓬꓲ ꓠꓸ ꓠꓬꓹ ꓢꓴ ꓮ ꓠꓬ ꓣꓳ ꓠꓬ ꓣꓳ ꓕꓲ ꓠꓬ ꓣꓳ ꓟ ꓑꓶꓸ ꓓꓴ ꓠꓲ ꓟꓲ ꓠꓯ ꓗꓪ ꓪꓴ-ꓢ ꓶꓼ ꓤ ꓫꓱꓹ ꓤ ꓟ ꓛꓱꓽ ꓣꓳ ꓪ ꓐꓯ ꓓꓴ ꓟ ꓣꓳ ꓡꓰ ꓮ ꓠꓬ ꓫꓵꓽ ꓪꓴ-ꓢ ꓔꓯ ꓡꓯꓼ ꓙꓱ ꓠꓲꓹ ꓫꓵˍ ꓥ ꓠꓽ ꓟꓸ ꓒ ꓓꓽ ꓟ ꓬꓰ ꓐꓯ ꓠꓴ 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 ꓪꓴꓸ ꓟ ꓠꓴ ꓠꓴ ꓚꓳꓽ ꓬꓰ ꓢꓲ ꓗ ꓣꓳ ꓪꓴ-ꓢ ꓠꓲ ꓟꓸ ꓒ ꓢ-ꓟꓴ-ꓬꓲ ꓐꓱ ꓠꓴ ꓐꓱ ꓠꓴ ꓐꓱ ꓠꓴ ꓐꓱ ꓪꓴ-ꓢ ꓠꓲ ꓮꓸ ꓫꓵ ꓛꓬ ꓗꓷ ꓦ ꓘꓳ ꓣꓴˍ ꓐꓯ ꓕꓯꓽ ꓢꓲ ꓟ ꓪꓴ-ꓢ ꓪꓴꓸ ꓡꓰ ꓟꓽ ꓥ ꓟ ꓐꓰ ꓧꓳꓺ ꓡꓯꓽ ꓘꓳˍ ꓐꓯ꓿ ꓥ ꓕꓲ ꓧꓪꓹ ꓧꓪ ꓟꓳ-ꓫꓲ ꓖꓶ ꓧꓳꓺ ꓡꓯꓽ ꓘꓳˍ ꓥꓳ ꓪꓴ-ꓢ ꓮ ꓠꓯ ꓪꓴ-ꓢ ꓪꓴꓸ ꓡꓰ ꓟꓽ ꓥ ꓟ ꓐꓯꓳ꓿ ꓖꓳ ꓡꓱˍ ꓟꓲ ꓐꓯ ꓠꓲꓹ ꓫꓵˍ ꓓꓴ ꓟ ꓮ-ꓐ-ꓡ-ꓦ ꓫꓱ ꓫꓱˍ ꓣꓳ ꓪꓴ-ꓢ ꓐꓯ ꓘꓶ ꓔꓯ ꓦ ꓡꓱ ꓐꓳ ꓙꓵꓻ ꓟꓽ ꓛꓱꓼ ꓡ ꓢꓲꓽ ꓥ ꓟꓲ ꓛꓱꓼ ꓡ ꓗꓷ ꓟ ꓡꓰ ꓐꓰ ꓦ ꓡꓱ ꓐꓳ ꓢꓲ ꓠꓬꓲ ꓡꓳꓸ ꓠꓸ ꓗꓪ ꓘꓳ ꓣꓴ ꓗꓷ ꓓꓴ ꓟ ꓮꓽ ꓘꓶꓸ ꓒꓵꓽˍ ꓡꓳ꓿ ꓠꓲꓹ ꓟꓲ ꓟꓸ ꓟꓲ ꓠꓬ ꓠꓴ ꓪꓽ ꓟꓽ ꓢꓷꓸ ꓔꓳ ꓫꓵꓽ ꓮꓽ ꓘꓶꓸ ꓐꓯ ꓔꓳ ꓫꓵꓽ ꓟꓽ ꓙꓳˍ꓿ ꓟꓽ ꓡ ꓟ ꓠꓲ ꓣꓴ ꓜꓲꓼ ꓢꓲ ꓬꓲꓼ ꓠꓬꓲꓸ ꓖꓶ ꓡꓯꓽ ꓘꓳˍ ꓟ ꓙꓵꓻ ꓠꓲꓹ ꓟꓸ ꓟꓲ ꓦ ꓡꓱ ꓐꓳ ꓕꓯ ꓪꓴ-ꓢ ꓮ ꓡꓲ ꓟꓳꓻˍ ꓟ ꓟꓸ ꓟꓲ ꓶꓼ ꓤ ꓫꓱꓹ ꓤ ꓟꓶˍ ꓟ ꓙ ꓖꓴ ꓟꓸ ꓟꓲ ꓔꓱꓹ ꓜꓳꓽˍ ꓟ ꓠꓬ ꓠꓬꓲꓽ ꓫꓵꓽ ꓙꓳˍ꓿ ꓟꓲ ꓠꓯ ꓢꓴ ꓟꓲ ꓠꓯ ꓞꓳ ꓤ ꓜꓳꓽˍ ꓡꓳ ꓐꓯ ꓡꓯꓽ ꓘꓳˍ ꓟ ꓕꓲ ꓫꓵꓽ ꓟꓳꓻˍ ꓠꓬ ꓢꓶꓽ ꓟꓳꓻˍ ꓟ ꓗꓪ ꓛꓳ꓾ ꓪꓴ-ꓢ ꓕꓲ ꓒꓳꓹ ꓗꓪ ꓛꓳ ꓠꓲꓹ ꓟ ꓚꓰ ꓗꓪ ꓠꓬꓲ ꓠꓽ ꓢꓲ ꓔꓱꓹ ꓜꓳꓽˍ ꓡꓳ ꓐꓰ ꓢꓪꓸ ꓖꓶ ꓡ ꓟ ꓕꓲ ꓟ ꓙꓳˍ꓿ ꓕꓱ ꓡꓱ ꓫꓵꓽ ꓔꓯ ꓓꓴꓽ ꓙꓽ ꓢꓲ ꓥꓪ ꓠꓲꓹ ꓟ ꓗꓪ ꓪꓴ-ꓢ ꓠꓴ ꓗꓷ ꓔꓱꓹ ꓠꓬꓲ ꓡ ꓢꓲ ꓠꓬꓲ ꓪꓴ-ꓢ ꓠꓴ ꓡꓰ ꓔꓱꓹ ꓜꓳꓽˍ ꓟ ꓐꓰ ꓢꓪꓸ ꓖꓶ ꓐ ꓡ ꓠ ꓛꓲ ꓥꓪ ꓔꓯ ꓡꓯꓼ ꓫꓵ ꓫꓬꓹ ꓔꓱꓹ ꓖꓶ ꓡꓯ ꓞꓲꓽ ꓖꓶ ꓡꓯ ꓐꓰ ꓓꓲꓽˍ ꓠꓬ ꓮ ꓡꓲ ꓥ ꓟꓲ ꓪꓴ-ꓢ ꓠꓬ ꓕꓱ ꓡꓱ ꓗꓷ ꓡꓰˍ ꓐ ꓮ ꓡꓲ ꓓꓴꓽ ꓙ ꓥꓪ ꓜꓽ ꓥꓪ ꓠꓱ ꓕꓱ ꓮ ꓟꓶ ꓧꓪꓸ ꓛꓲꓽ ꓡꓳ ꓐꓰ ꓢꓰ ꓬꓲ ꓠꓽ ꓗꓸ ꓛꓲ ꓪꓰ꓿ ꓮ ꓐꓯ ꓟꓴꓽ ꓗꓪ ꓟꓴꓽ ꓗꓪ ꓝꓲ ꓓꓴ ꓐꓴ ꓡꓰ ꓟꓴꓽ ꓗꓪ ꓔꓲ ꓖꓪ ꓡ ꓡꓰ ꓟꓽ ꓢꓷ꓿ ꓥ ꓟ ꓥ꓿ ꓮ ꓟꓯꓸ꓿ ꓖꓳ ꓡꓱ ꓠꓬꓲ ꓕꓱ ꓗꓪ ꓛꓲ ꓮ ꓐꓯ ꓢꓲ ꓠꓬꓲ ꓣꓳ ꓪꓴ-ꓢ ꓐꓯ ꓘꓶ ꓠꓲꓹ ꓟ ꓘꓴꓽ ꓗꓪ ꓗꓷ ꓔ ꓓꓴ ꓬꓰ ꓡꓯ꓿